ꓠꓲꓹ ꓫꓵˍ ꓢꓲ ꓥꓳ ꓠꓯꓹ ꓟ ꓙꓲ 1 ꓕꓱ 1 ꓝꓲꓸ ꓗꓪ ꓐꓰ 13 ꓝꓲꓸ ꓮꓽ ꓢꓳ ꓕꓯ ꓟ ꓔꓯ ꓝꓸ ꓙꓰˍ ꓥꓳ꓿ ꓠꓲꓹ ꓫꓵˍ ꓢꓲ ꓥꓳ ꓠꓯꓹ ꓟ ꓙꓲ ꓗꓪ ꓬꓲ ꓪꓴꓸ ꓕꓲ ꓜꓴ ꓔꓯ ꓐꓯ ꓔ ꓟ ꓠꓬ ꓞꓳ ꓪꓴꓽ ꓞꓳ ꓔꓲ ꓐꓴ ꓔꓯ ꓐꓯ ꓔ ꓟ ꓥ ꓡꓳ꓿ ꓞꓳ ꓪꓴꓽ ꓞꓳ ꓔꓲ ꓐꓴ ꓥꓳ ꓠ ꓗꓷ ꓡꓰˍ ꓥꓳ ꓐꓯˍ ꓟ ꓥ ꓡꓳ꓿ ꓠꓬꓲꓽ ꓘꓶꓽ ꓕꓲ ꓘꓶꓽ ꓠꓬ ꓙꓲ ꓒꓶꓽ ꓓꓳ ꓒ ꓐꓴ ꓜꓽ ꓬꓲꓼ ꓓꓳ ꓬꓲꓼ ꓢꓴ ꓐꓴ ꓔꓯ ꓘꓶꓸ ꓖꓶ ꓢꓲ ꓠꓬꓲ ꓬꓲ ꓪꓽ ꓥꓳ ꓠ ꓗꓷ ꓡꓰˍ ꓥꓳ ꓐꓯˍ ꓟ ꓥ ꓡꓳ꓿ ꓮ ꓟꓶ ꓠꓬ ꓢ ꓟ ꓕꓲ ꓟ ꓗꓪ ꓐꓰ ꓝꓸ ꓙꓰˍ ꓥꓳ꓿ ꓢ ꓘꓶꓽ ꓕꓲ ꓘꓶꓽ ꓗꓪ ꓐꓯ ꓔ ꓟ ꓠꓬ ꓑ ꓫꓬꓼ ꓐꓴ ꓔꓯ ꓘꓶꓸ ꓖꓶˍ ꓟ ꓕꓱ ꓡꓱ ꓐꓯˍ ꓡꓳ꓿ ꓕꓱ ꓟ ꓠꓬ 1 ꓕꓱ 8 ꓝꓲꓸ ꓗꓪ ꓐꓰ 10 ꓝꓲꓸ ꓗꓪ ꓙꓳˍ ꓡꓳ꓿ ꓑ ꓫꓬꓼ ꓐꓴ ꓣꓳ ꓶꓼ ꓦꓬꓼ ꓠꓬꓲ ꓗꓪ ꓟ ꓑ ꓫꓬꓼ ꓐꓴ ꓚꓬ ꓑꓴ ꓜꓴ ꓝꓲ ꓩꓴ ꓡ ꓕꓯ ꓐꓶꓽ ꓚꓲꓸ ꓡꓲ ꓜꓴ ꓐꓶꓽ ꓓꓰꓽ ꓢꓯꓹ ꓜꓴ ꓕꓱ ꓡꓱ ꓝꓲ ꓩꓴ ꓡ ꓕꓯ ꓜꓽ ꓖꓴ ꓓꓳ ꓖꓴ ꓡꓰˍ ꓟ ꓑꓶꓸ ꓓꓴ ꓮ ꓡꓲ ꓗꓷ ꓡꓰˍ ꓥ ꓐꓯ ꓕꓯ ꓑ ꓫꓬꓼ ꓐꓴ ꓠꓬ ꓜꓽ ꓟꓶ ꓡꓯꓸ ꓚꓵ ꓬꓲ ꓠꓲꓹ ꓒꓴ ꓔ ꓢꓴ ꓫꓵꓻ ꓗꓷ ꓡꓰˍ ꓟ ꓗꓪ ꓐꓰ ꓬꓲ ꓧꓳꓽ ꓧꓪꓽ ꓔꓯ ꓧꓹ ꓙꓰˍ ꓡꓳ ꓣꓳ꓿ ꓮ ꓡꓲ ꓐꓯ ꓠꓬ ꓜꓽ ꓓꓴ ꓟꓽ ꓙꓳ꓾ ꓓꓳꓻ ꓓꓴ ꓟꓽ ꓙꓳ꓾ ꓢꓲ ꓗꓴꓸ ꓙꓲ ꓗꓪ ꓚꓵ ꓢꓲ ꓒꓬꓽ ꓮꓽ ꓙꓵ ꓜꓽ ꓫꓵꓽ ꓓꓳ ꓫꓵꓽ ꓜꓽ ꓖꓴ ꓡꓰ ꓕꓯ ꓜꓽ ꓟꓶ ꓡꓯꓸ ꓚꓵ ꓐꓴ ꓬꓲ ꓔꓯ ꓠꓲꓹ ꓒꓴ ꓔ ꓢꓴ ꓐꓴ ꓠꓬ ꓜꓽ ꓓꓴ ꓟꓽ ꓙꓳ ꓠꓬꓲ ꓫꓵꓻ ꓥꓳ꓿ ꓖꓳ ꓡꓱ ꓠꓬꓲ ꓪꓴ-ꓢ ꓔꓯ ꓐꓰ ꓧꓹ ꓙꓰˍ ꓡꓳ ꓣꓳ꓿ ꓬꓲ ꓪꓽ ꓠꓬ ꓧꓪꓽ ꓗꓳ ꓓꓱꓽ ꓗꓪ ꓦꓰꓼ ꓟꓶˍ ꓟ ꓡꓰ ꓐꓰ ꓦ ꓗꓪ ꓦꓰꓼ ꓟꓶ ꓢꓴ ꓢꓯꓼ ꓐꓽ ꓢꓴ ꓗꓷ ꓡꓰˍ ꓟ ꓔꓯ ꓔꓯꓺ ꓔ ꓟ ꓥ ꓡꓳ꓿ ꓮ ꓡꓲ ꓐꓯ ꓠꓬ ꓬꓲ ꓧꓳꓽ ꓧꓪꓽ ꓔꓯ ꓐꓰ ꓧꓹ ꓙꓰ ꓕꓯ ꓦ ꓗꓪ ꓠꓬ ꓦꓰꓼ ꓟꓶ ꓢꓴ ꓜꓽ ꓓꓴ ꓟꓽ ꓙꓳ ꓢꓴ ꓗꓷ ꓡꓰˍ ꓡꓳ꓿ ꓪꓴ-ꓢ ꓐꓯ ꓘꓶ ꓕꓱ ꓟ ꓠꓬ ꓦ ꓜꓽ ꓓꓴ ꓥ ꓡꓳ꓿ ꓘꓶꓽ ꓢꓶ ꓮꓽ ꓛꓬ ꓢꓶ ꓕꓱ ꓟ ꓠꓬ ꓧꓪꓽ ꓗꓳ ꓓꓱꓽ ꓗꓪ ꓜꓽ ꓓꓴ ꓥ ꓟ ꓡꓰ ꓐꓰ ꓪꓴ-ꓢ ꓐꓯ ꓘꓶ ꓠꓬ ꓦ ꓗꓪ ꓟ ꓜꓽ ꓓꓴ ꓥ ꓟ ꓑꓶꓸ ꓓꓴ ꓜꓽ ꓓꓴ ꓕꓱ ꓟ ꓟꓽ ꓙꓳ ꓕꓯ ꓧꓪꓽ ꓗꓳ ꓓꓱꓽ ꓗꓪ ꓟ ꓜꓽ ꓓꓴ ꓟꓽ ꓙꓳ ꓕꓯ ꓫꓵꓻˍ ꓟ ꓡꓰ ꓐꓰ ꓦ ꓕꓲ ꓒꓳꓹ ꓗꓪ ꓥ ꓟꓲ ꓪꓴ-ꓢ ꓐꓯ ꓘꓶ ꓗꓪ ꓟ ꓜꓽ ꓓꓴ ꓟꓽ ꓙꓳ ꓕꓯ ꓪꓴ-ꓢ ꓔꓯ ꓐꓰ ꓧꓹ ꓙꓰ ꓕꓯ ꓜꓽ ꓟꓶ ꓡꓯꓸ ꓐꓴ ꓫꓵꓻˍ ꓟ ꓡꓰ ꓐꓰ ꓫꓵꓻˍ ꓥꓳ ꓕꓱ ꓡꓱ ꓐꓯˍ ꓟ ꓥ ꓡꓳ꓿ ꓖꓳ ꓡꓱ ꓠꓬꓲ ꓬꓲ ꓪꓽ ꓠꓬ ꓡꓲ ꓜꓴ ꓘꓶꓽ ꓗꓪ ꓔꓬ ꓢꓲ ꓠꓬꓲ ꓥꓳ ꓔꓬ ꓟ ꓡꓰ ꓐꓰ ꓥꓳ꓿ ꓡꓲ ꓜꓴ ꓘꓶꓽ ꓗꓪ ꓔꓬ ꓢꓲ ꓫꓵꓻ ꓦ ꓫꓵꓻ ꓦ ꓕꓱ ꓡꓱ ꓐꓱꓽ ꓡꓰ ꓦ ꓗꓹ ꓟ ꓡꓰ ꓐꓰ ꓥꓳ꓿ ꓪꓴ-ꓢ ꓔꓯ ꓔꓲ ꓖꓶ ꓓꓴˍ ꓟꓲ ꓟꓽ ꓙꓳ꓿ ꓪꓴ-ꓢ ꓔꓯ ꓪꓴꓸ ꓓꓵ ꓕꓱˍ ꓟ ꓐꓯˍ ꓟ ꓟꓲ ꓔꓲ ꓖꓶ ꓓꓴ ꓟꓽ ꓙꓳ ꓗꓷ ꓡꓰˍ ꓥꓳ꓿ ꓜꓽ ꓪꓴꓽ ꓡꓳ ꓪꓴꓽ ꓟꓽ ꓙꓳ ꓡꓰ ꓕꓯ ꓮꓸ ꓫꓵ ꓔꓲ ꓖꓶ ꓓꓴ ꓟꓽ ꓙꓳ꓿ ꓪꓴ-ꓢ ꓐꓯ ꓘꓶ ꓔꓯ ꓣꓳ ꓟꓽ ꓛꓳ ꓔꓯꓹ ꓕꓯ ꓪꓴ-ꓢ ꓡꓰ ꓣꓳ ꓣꓱꓽ ꓬꓯꓼ ꓟ ꓟꓽ ꓖꓶ ꓡ ꓬꓲ ꓡꓰ ꓡꓲꓸ ꓔꓯꓹ ꓙꓰ ꓕꓯ ꓪꓴ-ꓢ ꓔꓯ ꓔꓲ ꓖꓶ ꓓꓴˍ ꓟꓲ ꓟꓽ ꓙꓳ ꓗꓷ ꓡꓰˍ ꓥꓳ꓿ ꓦ ꓗꓪ ꓟꓲ ꓟꓶꓽ ꓢꓲꓽˍ ꓥꓳ꓿ ꓧꓪꓽ ꓗꓳ ꓓꓱꓽ ꓗꓪ ꓟꓲ ꓟꓶꓼ ꓔꓯꓹ ꓥꓳ ꓐꓯˍ ꓟ ꓥ ꓡꓳ꓿ ꓮ ꓡꓲ ꓐꓯ ꓠꓬ ꓪꓴ-ꓢ ꓡꓰ ꓖꓶ ꓡ ꓟ ꓶꓼ ꓤ ꓫꓱꓹ ꓤ ꓡꓲꓸ ꓔꓯꓹ ꓙꓰ ꓕꓯ ꓧꓪꓽ ꓞꓶˍ ꓟꓲ ꓟꓽ ꓙꓳ꓾ ꓮꓽ ꓚꓬ ꓞꓶˍ ꓟꓲ ꓟꓽ ꓙꓳ꓾ ꓛꓱꓼ ꓡꓱꓼ ꓙꓲˍ ꓟꓲ ꓟꓽ ꓙꓳ꓾ ꓜꓽ ꓓꓴ ꓮꓸ ꓫꓵˍ ꓟꓲ ꓟꓽ ꓙꓳ꓾ ꓮꓽ ꓙꓵ ꓡꓱꓸꓼ ꓟꓶꓽ ꓡꓰ ꓖꓴ꓿ ꓖꓳ ꓟ ꓠꓬ ꓪꓴ-ꓢ ꓠꓲꓹ ꓡꓶꓽ ꓟꓽ ꓛꓳ ꓟ ꓗꓪ ꓐꓰ ꓧꓪ ꓕꓲ ꓒꓳꓹ ꓗꓪ ꓖꓳ ꓡꓱ ꓗꓷ ꓡꓰˍ ꓥꓳ꓿ ꓖꓳ ꓟ ꓡꓰ ꓐꓰ ꓦ ꓕꓲ ꓒꓳꓹ ꓗꓪ ꓪꓴ-ꓢ ꓐꓯ ꓘꓶ ꓕꓱ ꓟ ꓔꓯ ꓣꓳ ꓠ ꓡꓳꓹ ꓒꓵꓽ ꓛꓳ ꓟ ꓟꓽ ꓙꓳ ꓢꓲ ꓠꓬꓲ ꓪꓴ-ꓢ ꓔꓯ ꓐꓰ ꓧꓹ ꓙꓰ ꓔꓬ ꓐ ꓠꓬ ꓜꓽ ꓓꓴ ꓟꓽ ꓙꓳ ꓢꓲ ꓧꓪ ꓕꓲ ꓒꓳꓹ ꓗꓪ ꓫꓵꓻ ꓠ ꓗꓷ ꓡꓰˍ ꓟ ꓡꓰ ꓐꓰ ꓦ ꓕꓲ ꓒꓳꓹ ꓗꓪˍ ꓟꓲ ꓖꓳ ꓡꓱ ꓫꓵꓻˍ ꓟ ꓦꓬꓼ ꓠꓬꓲ ꓬꓲ ꓙꓲ ꓛꓲ ꓡ ꓥꓳ꓿ ꓖꓳ ꓟ ꓠꓬ ꓬꓲ ꓙꓲ ꓖꓳ ꓡꓱ ꓫꓵꓽ ꓟꓽ ꓛꓲ ꓡ ꓕꓯ ꓡꓰ ꓬꓲ ꓧꓳꓽ ꓧꓪꓽ ꓔꓯ ꓧꓪ ꓠꓯꓹ ꓟ ꓙꓲ ꓥꓳ ꓐꓰ ꓑ ꓫꓬꓼ ꓐꓴ ꓔꓯ ꓬꓲ ꓧꓳꓽ ꓧꓪꓽ ꓔꓯ ꓧꓪ ꓠꓹ ꓟ ꓐꓱ ꓶ ꓕꓱ ꓡꓱ ꓬꓲꓼ ꓠꓬꓲꓸ ꓖꓶ ꓘꓶꓸ ꓖꓶˍ ꓟ ꓥ ꓡꓳ꓿ ꓝꓮꓲ ꓡꓲ ꓫꓵꓽ ꓕꓲ ꓫꓵꓽ ꓗꓪ ꓠꓬ 1 ꓕꓱ 11 ꓗꓪ ꓐꓰ 12 ꓗꓪ ꓟꓬꓱꓽ ꓬꓰ ꓜꓽ ꓢꓴ ꓔꓯ ꓘꓶꓸ ꓖꓶˍ ꓡꓳ꓿ ꓟꓬꓱꓽ ꓬꓰ ꓜꓽ ꓢꓴ ꓟꓶˍ ꓟ ꓜꓽ ꓪꓳꓽ ꓡꓳ ꓪꓳꓽ ꓢꓶꓹ ꓢꓶ ꓡꓳ ꓢꓶ ꓜꓽ ꓓꓴ ꓬꓲ ꓫꓵꓽ ꓬꓲ ꓙꓲꓽ ꓕꓱ ꓟ ꓠꓬ ꓪꓴ-ꓢ ꓡꓰ ꓖꓶˍ ꓟ ꓥ ꓡꓳ꓿ ꓖꓳ ꓡꓱ ꓥ ꓟꓲ ꓪꓴ-ꓢ ꓔꓯ ꓐꓰ ꓧꓹ ꓙꓰ ꓕꓯ ꓪꓴ-ꓢ ꓠꓲꓹ ꓡꓶꓽ ꓟꓽ ꓚꓳ ꓢꓲ ꓠꓬꓲ ꓠꓲꓽ ꓐꓬꓱꓽ ꓢꓲ ꓐꓬꓱꓽ ꓔꓯ ꓪꓴꓸ ꓓꓵ ꓕꓱꓼ ꓙꓰ ꓕꓯ ꓟꓬꓱꓽ ꓬꓰ ꓜꓽ ꓢꓴ ꓐꓴ ꓐꓱ ꓫꓬꓼ ꓡꓲ ꓔꓬ ꓟꓲ ꓜꓽ ꓪꓳꓽ ꓡꓳ ꓪꓳꓽ ꓮ ꓟꓬ ꓚꓲ ꓢꓯꓼ ꓕꓵꓼ ꓔ ꓟꓲ ꓟꓽ ꓟꓶ꓿ ꓖꓳ ꓡꓱ ꓟꓲ ꓪꓴ-ꓢ ꓠꓯꓸꓼ ꓗꓪ ꓔꓬ ꓐ ꓠꓬ ꓜꓽ ꓪꓳꓽ ꓡꓳ ꓪꓳꓽ ꓖꓶ ꓢꓴ ꓟꓬꓽ ꓡ ꓐꓶꓹ ꓡ ꓝꓲ ꓢꓴ ꓠꓬ ꓬꓲ ꓧꓳꓽ ꓧꓪꓽ ꓥ ꓡꓳ꓿ ꓬꓲ ꓢꓶꓽ ꓓꓱꓼ ꓡ ꓝꓲ ꓢꓴˍ ꓟꓲ ꓪꓴ-ꓢ ꓥ ꓡꓳ꓿ ꓟꓬꓱꓽ ꓬꓰ ꓜꓽ ꓢꓲ ꓢꓯꓸ ꓔꓬ ꓠꓹ ꓟ ꓠꓬ ꓪꓴ-ꓢ ꓬꓲ ꓠꓲꓹ ꓡꓶꓽ ꓥ ꓡꓳ꓿ ꓖꓳ ꓡꓱ ꓠꓬꓲ ꓫꓪ ꓐꓰ ꓜꓴ ꓐꓰ ꓬꓲ-ꓢꓷ-ꓡꓰ ꓟꓵꓽ ꓗꓪ ꓮꓽ ꓘꓶꓸ ꓣꓴ ꓚꓬꓸ ꓟ ꓜꓽ ꓓꓴ ꓕꓱ ꓟ ꓠꓬ ꓟꓽ ꓙꓳ ꓟꓽ ꓓ ꓟ ꓕꓲ ꓫꓵꓽ ꓥ꓿ ꓧꓪꓽ ꓖꓳ ꓓꓱ ꓗꓪ ꓢꓯꓸ ꓔꓬ ꓐ ꓡ ꓠꓹ ꓟ ꓐꓱ ꓶ ꓫꓪ ꓜꓴ ꓕꓱ ꓡꓱ ꓙꓳˍ ꓫꓵꓽ ꓥ꓿ ꓢꓶꓸ ꓢꓶ ꓡꓳ ꓢꓶ ꓡꓰ ꓟꓽ ꓞꓲ ꓜꓽ ꓓꓴ ꓕꓱ ꓟ ꓠꓬ ꓬꓲ ꓪꓽ ꓐꓱ ꓶ ꓟꓽ ꓙꓳ ꓟꓽ ꓓ ꓟ꓿ ꓠꓬꓲꓸ ꓠꓬꓲ ꓣꓳ ꓠꓬ ꓜꓻ ꓟꓽ ꓜꓽ ꓟꓽ ꓓ ꓟ ꓡꓰ ꓐꓰ ꓬꓲ ꓪꓽ ꓠꓬ ꓫꓪ ꓜꓴ ꓗꓪ ꓟ ꓑ ꓑ ꓟꓽ ꓜꓽ ꓟꓽ ꓓ ꓕꓱ ꓡꓱ ꓗꓹ ꓟ ꓥ ꓡꓳ꓿ ꓖꓳ ꓡꓱ ꓠꓬ ꓜꓽ ꓓꓴ ꓮꓽ ꓙꓵ ꓠꓬ ꓑ ꓑ ꓕꓱ ꓟ ꓗꓪ ꓐꓰ ꓜꓴ ꓗꓪ ꓐꓰ ꓫꓪ ꓗꓪ ꓐꓰ ꓡꓻ ꓟ ꓥ ꓡꓳ꓿ ꓖꓳ ꓡꓱ ꓟꓲ ꓫꓪ ꓐꓰ ꓜꓴ ꓕꓱ ꓟ ꓟꓽ ꓙꓳ ꓡꓰ ꓠꓬ ꓚꓬ ꓑꓴ ꓜꓴ ꓡꓰ ꓜꓽ ꓖꓴ ꓡꓰ ꓠꓬ ꓐꓶꓽ ꓓꓰ ꓢꓯꓹ ꓜꓴ ꓡꓰ ꓜꓽ ꓖꓴ ꓡꓰ ꓠꓬ ꓑ ꓑ ꓫꓬꓹ ꓓꓴ ꓟꓽ ꓙꓳ꓿ ꓑ ꓑ ꓫꓬꓹ ꓓꓴ ꓟꓽ ꓙꓳ ꓠꓬ ꓜꓽ ꓓꓴ ꓟꓽ ꓙꓳ꓿ ꓑ ꓑ ꓫꓬꓹ ꓓꓴ ꓟꓽ ꓙꓳ ꓟ ꓡꓰ ꓟꓽ ꓞꓲ ꓛꓱꓼ ꓡꓱ ꓢꓶꓽ ꓟꓲ ꓟꓽ ꓙꓳ꓾ ꓘꓶꓽ ꓢꓶꓽ ꓟꓲ ꓟꓽ ꓙꓳ ꓕꓯ ꓠꓱꓸ ꓐꓯꓼ ꓜꓽ ꓓꓴ ꓟꓲ ꓟꓽ ꓙꓳ ꓗꓷ ꓡꓰˍ ꓥꓳ꓿ ꓮ ꓡꓲꓳ ꓐꓯ ꓠꓬ ꓜꓽ ꓪꓳꓽ ꓡꓳ ꓪꓳꓽ ꓕꓲ ꓟꓬ ꓫꓵꓽ ꓟꓽ ꓙꓳ ꓟꓽ ꓓ ꓟ ꓜꓽ ꓓꓴ ꓕꓲ ꓟꓬ ꓫꓵꓽ ꓧꓪꓽ ꓖꓳ ꓓꓱ ꓕꓲ ꓒꓳꓹ ꓗꓪ ꓟ ꓜꓽ ꓓꓴ ꓮꓽ ꓙꓵ ꓔꓯ ꓚꓬ ꓑꓴ ꓡꓰ ꓜꓽ ꓖꓴ ꓡꓰꓳ꓿ ꓶꓼ ꓫꓬ ꓝꓲꓸ ꓛꓲ ꓡ ꓕꓯ ꓮꓸ ꓫꓵ ꓶꓼ ꓓꓴ ꓟꓽ ꓙꓳ꓿ ꓮ ꓟꓬ ꓛꓲ ꓬꓰ ꓔ ꓟꓲ ꓶꓼ ꓓꓴ ꓟꓽ ꓙꓳ ꓕꓯ ꓠꓲꓹ ꓫꓸ ꓓꓴˍ ꓡꓰ ꓥꓳ꓾ ꓥꓳ ꓓꓴˍ ꓡꓰ ꓥꓳ꓿ ꓖꓳ ꓡꓱ ꓠꓬꓲ ꓖꓳ ꓡꓱ ꓟꓽ ꓗꓷ ꓡꓰ ꓠꓹ ꓟ ꓖꓶ ꓢꓴ ꓪꓴ-ꓢ ꓔꓯ ꓒꓳꓹ ꓡꓰ ꓡꓯ꓾ ꓖꓶ ꓢꓴ ꓪꓴ-ꓢ ꓔꓯ ꓪꓽ ꓘꓴ ꓡꓯ꓾ ꓖꓶ ꓢꓴ ꓪꓴ-ꓢ ꓔꓯ ꓧꓪ ꓡꓯ꓿ ꓖꓳ ꓡꓱ ꓠꓬ ꓪꓴ-ꓢ ꓡꓰ ꓶꓼ ꓤ ꓫꓱꓹ ꓤ ꓖꓶˍ ꓥꓳ꓿ ꓚ ꓑꓴ ꓡꓰ ꓜꓽ ꓔꓯꓹ ꓙꓰ ꓟ ꓟꓲ ꓡꓲꓸ ꓖꓶˍ ꓥꓳ ꓐꓯˍ ꓟ ꓥ ꓡꓳ꓿ ꓖꓳ ꓡꓱ ꓠꓬꓲ ꓟꓬꓱꓽ ꓬꓰ ꓜꓽ ꓢꓴ ꓥ ꓟꓲ ꓚꓲ ꓛꓬ ꓢꓯꓼ ꓪꓽ ꓗꓪ ꓐꓰ ꓪ ꓜꓽ ꓪ ꓓꓳꓽˍ ꓟ ꓟꓽ ꓥ꓿ ꓢꓯꓼ ꓪꓽ ꓖꓶ ꓢꓴ ꓠꓬ ꓪꓴ-ꓢ ꓥꓳ꓾ ꓶꓼ ꓤ ꓫꓱꓹ ꓤ ꓖꓶ ꓢꓴ ꓠꓬ ꓪꓴ-ꓢ ꓥꓳ꓾ ꓜꓽ ꓐꓳ ꓓꓳ ꓐꓳ ꓡꓰ ꓝꓲˍ ꓟꓲ ꓝꓲ ꓢꓴˍ ꓟꓲ ꓪꓴ-ꓢ ꓥꓳ ꓐꓯˍ ꓟ ꓔꓯ ꓣꓳ ꓧꓪꓸ ꓛꓲ ꓠ ꓗꓹ ꓥ꓿ ꓝꓮꓲ ꓠꓬ ꓥꓪ ꓫꓵꓻ ꓕꓲ ꓫꓵꓽ ꓗꓪ ꓔꓲ ꓒ ꓐꓴ ꓔꓯˍ ꓟꓲ ꓘꓶꓸ ꓖꓶˍ ꓥ꓿ ꓮ ꓡꓲ ꓐꓯ ꓠꓬ ꓕꓲ ꓕꓱ ꓞꓲ ꓢ ꓝꓲꓸ ꓗꓪ ꓔꓲ ꓒ ꓐꓴ ꓠꓬ ꓢꓲꓽ ꓫꓬ ꓦꓲ ꓗꓪ ꓪꓴ-ꓢ ꓔꓯ ꓣꓱꓽ ꓙ ꓢꓴ ꓐꓴ ꓥ ꓡꓳ꓿ ꓢꓲꓽ ꓫꓬ ꓦꓲ ꓗꓪ ꓪꓴ-ꓢ ꓔꓯ ꓔꓲ ꓓꓴ ꓛꓴ ꓔꓲ ꓓꓴ ꓧꓳꓸ ꓔꓲ ꓓꓴ ꓟꓽ ꓙꓳ ꓟꓽ ꓓ꓿ ꓕꓲ ꓠꓬꓲ ꓡꓰ ꓕꓲ ꓠꓬꓲ ꓔꓲ ꓓꓴ ꓕꓱ ꓟ ꓮꓽ ꓙꓵ ꓠꓬ ꓪꓴ-ꓢ ꓡꓰ ꓖꓶˍ ꓟ ꓶꓼ ꓤ ꓫꓱꓹ ꓤ ꓗꓪ ꓐꓰ ꓟꓶˍ ꓟ ꓥ ꓡꓳ꓿ ꓖꓳ ꓡꓱ ꓟꓲ ꓑ ꓫꓬꓼ ꓐꓴ ꓜꓽ ꓪꓳꓽ ꓡꓳ ꓪꓳꓽ ꓟꓽ ꓙꓳ ꓡꓰ ꓕꓯ ꓶꓼ ꓫꓬ ꓓꓴ ꓟꓽ ꓙꓳ ꓡꓰ ꓕꓯ ꓔꓲ ꓒ ꓐꓴ ꓟꓲ ꓪꓴ-ꓢ ꓔꓯ ꓔꓲ ꓖꓶ ꓡꓴ ꓟꓽ ꓙꓳ꓿ ꓖꓳ ꓡꓱ ꓠꓬꓲ ꓔꓲ ꓒ ꓐꓴ ꓠꓬ ꓓꓸ ꓗꓶꓸ ꓟꓶ ꓖꓪꓽ ꓢꓲ ꓠꓬꓲ ꓥꓴ ꓠ ꓗꓷ ꓡꓰˍ ꓥꓳ ꓙꓳ꓿ ꓖꓳ ꓡꓱ ꓠꓬꓲ ꓪꓴ-ꓢ ꓟꓬꓱꓽ ꓬꓰ ꓢꓴ ꓐꓴˍ ꓟꓲ ꓥꓴ ꓦ ꓕꓱ ꓡꓱ ꓐꓯˍ ꓟ ꓥ ꓡꓳ꓿ ꓪꓴ-ꓢ ꓐꓯ ꓘꓶꓽ ꓔꓯ ꓟꓽ ꓠ ꓡꓳꓸ꓿ ꓪꓴ-ꓢ ꓔꓯ ꓐꓰ ꓧꓹ ꓙꓰˍ ꓕꓯ ꓠꓬ ꓜꓽ ꓓꓴ ꓟꓽ ꓙꓳ꓾ ꓧꓪꓽ ꓗꓪˍ ꓟꓲ ꓟꓽ ꓙꓳ꓾ ꓦ ꓗꓪˍ ꓟꓲ ꓟꓽ ꓙꓳ꓿ ꓓꓸ ꓗꓶꓸ ꓟꓶ ꓪꓺ ꓢꓲ ꓠꓬꓲ ꓓꓸ ꓗꓶꓸ ꓟꓶ ꓖꓪꓽ ꓢꓲ ꓠꓬꓲ ꓥꓴ ꓠ ꓗꓷ ꓡꓰˍ ꓥꓳ ꓐꓯˍ ꓟ ꓠꓬ ꓠꓲꓹ ꓫꓸ ꓟꓬ ꓫꓸ ꓟ ꓫꓸ ꓙꓵ ꓟꓶꓽ ꓙꓲˍ ꓟ ꓙ ꓣꓳꓽ ꓡꓰˍ ꓟ ꓵˍ ꓟ ꓢꓷꓸ ꓡꓰ ꓓꓴ ꓥ ꓡꓳ꓿ ꓖꓳ ꓡꓱ ꓠꓬꓲ ꓣꓳ ꓠꓲꓹ ꓫꓸ ꓟꓬ ꓫꓸ ꓟ ꓦꓬꓼ ꓠꓬꓲ ꓔꓳꓹ ꓜꓳꓽ ꓡ ꓠꓬ ꓜꓽ ꓓꓴ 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 ꓟꓽ ꓡꓳꓼ ꓗꓷ ꓡꓰˍ ꓠꓬ ꓠꓲꓹ ꓟ ꓵˍ ꓟ ꓗꓪ ꓐꓰ ꓙ ꓣꓳꓽˍ ꓟ ꓗꓪ ꓐꓰ ꓪꓴ-ꓢ ꓔꓯ ꓘꓴꓻ ꓓꓰꓽ ꓠ ꓗꓹ ꓥ꓿ ꓥꓴ ꓐꓯˍ ꓟ ꓠꓬ ꓪꓴ-ꓢ ꓡꓯꓸ ꓧꓪ ꓓꓰꓽ ꓡꓯ ꓕꓱ ꓡꓱ ꓐꓯˍ ꓟ ꓥ ꓡꓳ꓿ ꓣꓳ ꓧꓪ ꓓꓰꓽˍ ꓕꓯ ꓖꓶ ꓢꓴ ꓪꓴ-ꓢ ꓠ ꓠꓹ ꓔꓬ ꓥꓳ꓿ ꓣꓳ ꓠꓲꓹ ꓟ ꓡꓶꓸˍ ꓕꓯ ꓬꓲ ꓣꓳ ꓶꓼ ꓓꓰꓽ ꓘꓶꓽ ꓔꓯ ꓓꓽ ꓔꓳꓹˍ ꓥꓳ꓿ ꓖꓳ ꓡꓱ ꓠꓬꓲ ꓕꓲ ꓕꓱ ꓞꓲ ꓡꓲ ꓝꓲꓸ ꓗꓪ ꓐꓰ ꓠꓬꓲꓽ ꓞꓲ ꓝꓲꓸ ꓗꓪ ꓡꓳꓸ ꓠꓬꓲ ꓡꓯ꓿ ꓕꓲ ꓕꓱ ꓞꓲ ꓡꓲ ꓝꓲꓸ ꓗꓪ ꓐꓰ ꓠꓬꓲꓽ ꓞꓲ ꓝꓲꓸ ꓗꓪ ꓐꓯ ꓔ ꓟ ꓠꓬ ꓶꓼ ꓓꓰꓽ ꓠꓯꓹ ꓟ ꓙꓲ ꓕꓱ ꓡꓱ ꓐꓯ ꓔ ꓡꓳ꓿ ꓶꓼ ꓓꓰꓽˍ ꓥ ꓐꓯˍ ꓟ ꓠꓬ ꓪꓴ-ꓢ ꓔꓯ ꓘꓴꓻ ꓓꓰꓽˍ ꓟ ꓔꓯ ꓐꓯˍ ꓡꓳ꓿ ꓪꓴ-ꓢ ꓔꓯ ꓪꓽ ꓘꓴˍ ꓟ ꓔꓯ ꓐꓯˍ ꓡꓳ꓿ ꓪꓽ ꓘꓴˍ ꓟ ꓔꓯ ꓟ ꓠꓬ ꓪꓴ-ꓢ ꓠꓴ ꓡꓰ ꓖꓶ ꓡꓯ ꓕꓱ ꓡꓱ ꓪꓴ-ꓢ ꓔꓯ ꓥꓳ ꓡꓳꓸ ꓢꓲ ꓠꓬꓲ ꓪꓴ-ꓢ ꓔꓯ ꓓꓰꓽ ꓔꓬ ꓟ ꓥ ꓡꓳ꓿ ꓣꓳ ꓟꓶ ꓙꓲꓽ ꓙꓳˍ ꓟ ꓪꓴ-ꓢ ꓡꓰ ꓖꓶ ꓡ ꓠꓹ ꓟ꓾ ꓣꓳ ꓣꓱꓽ ꓬꓯꓼˍ ꓟ ꓪꓴ-ꓢ ꓡꓰ ꓖꓶ ꓡ ꓠꓹ ꓟ꓾ ꓪꓴ-ꓢ ꓔꓯ ꓥꓳ ꓡꓳꓸ ꓢꓲ ꓓꓰꓽ ꓡꓯ꓾ ꓪꓴ-ꓢ ꓔꓯ ꓧꓪ ꓡꓯ ꓐꓯˍ ꓟ ꓥ ꓡꓳ꓿ ꓖꓳ ꓡꓱ ꓠꓬꓲ ꓕꓲ ꓕꓱ 14 ꓝꓲꓸ ꓗꓪ ꓡꓳꓸ ꓠꓬꓲ ꓔꓯ ꓢꓯꓼ ꓖꓶ ꓘꓶꓽ ꓕꓱ ꓡꓱ ꓐꓯ ꓔ ꓥ꓿ ꓕꓲ ꓕꓱ 14 ꓝꓲꓸ ꓠꓬ ꓔꓲ ꓒ ꓐꓴ ꓠꓬ ꓪꓴ-ꓢ ꓔꓯ ꓙꓻ ꓡꓯꓽ ꓘꓳ ꓢꓴ ꓥ ꓡꓳ꓿ ꓦ ꓕꓲ ꓒꓳꓹ ꓗꓪ ꓧꓳꓽ ꓢꓴ ꓥ ꓡꓳ꓿ ꓕꓱ ꓟ ꓠꓬ ꓠꓬꓲꓸ ꓠꓬꓲ ꓟ ꓘꓴ ꓜꓲ ꓞꓳ ꓗꓪ ꓟꓸ ꓒ ꓐꓴ ꓟꓲꓽ ꓙ ꓟꓲꓽ ꓡꓳꓸ ꓢꓴ ꓪꓽ ꓧꓳꓽ ꓘꓳ ꓢꓴ ꓪꓴ-ꓢ ꓟꓬꓱꓽ ꓗꓪ ꓧꓳꓽ ꓢꓴ ꓐꓴ ꓕꓱ ꓟ ꓔꓯ ꓔꓯꓸ ꓟ ꓥ ꓡꓳ꓿ ꓔꓲ ꓒ ꓐꓴ ꓠꓬ ꓞꓳ ꓪꓴꓽ ꓞꓳ ꓔꓲ ꓥ ꓢꓲ ꓠꓬꓲ ꓪꓴ-ꓢ ꓦꓲ ꓗꓪ ꓘꓴ ꓜꓲꓼ ꓠ ꓗꓹ ꓣꓳ꓿ ꓞꓳ ꓪꓴꓽ ꓐꓴ ꓔꓯ ꓟꓲ ꓘꓴ ꓜꓲꓼ ꓡ꓾ ꓑ ꓫꓬꓼ ꓐꓴ ꓔꓯ ꓟꓲ ꓘꓴ ꓜꓲꓼ ꓡ ꓢꓲ ꓠꓬꓲ ꓪꓴ-ꓢ ꓔꓯ ꓘꓴ ꓓꓰꓽ ꓜꓽ ꓓꓴ ꓚꓲꓸ ꓠꓬꓲ ꓪꓽ ꓘꓴ ꓕꓱ ꓡꓱ ꓐꓯ ꓫꓵꓽ ꓥ꓿ ꓖꓳ ꓡꓱ ꓠꓬꓲ ꓫꓸ ꓙꓵ ꓟꓶꓽ ꓙꓲ ꓟ ꓦꓬꓼ ꓠꓬꓲ ꓔꓳꓹ ꓜꓳꓽˍ ꓕꓯ ꓜꓽ ꓓꓴ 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 ꓟꓽ ꓡꓳꓻˍ ꓟ ꓦꓬꓼ ꓠꓬꓲ ꓔꓳꓹ ꓜꓳꓽˍ ꓕꓯ ꓪꓴ-ꓢ ꓟꓬꓱꓽ ꓬꓰ ꓢꓴ ꓐꓴ꓾ ꓟꓸ ꓒ ꓣꓱꓽ ꓢꓴ ꓐꓴ꓾ ꓘꓴ ꓜꓲ ꓞꓳ ꓗꓪ ꓧꓳꓽ ꓢꓴ ꓟꓴ ꓢꓴ ꓐꓴ꓾ ꓟꓲꓽ ꓙꓲ ꓟꓲꓽ ꓡꓳꓸ ꓢꓴ ꓐꓴ ꓠꓬ ꓘꓴ ꓜꓲ ꓞꓳ ꓔꓯ ꓘꓴ ꓔꓯꓹ ꓡ꓾ ꓞꓳ ꓪꓴꓽ ꓐꓴ ꓔꓯ ꓘꓴ ꓔꓯꓹ ꓡ꓿ ꓖꓳ ꓡꓱ ꓢꓲ ꓠꓬꓲ ꓪꓴ-ꓢ ꓦꓲ ꓗꓪ ꓜꓲꓼ ꓢꓲ ꓠꓬꓲ ꓶꓻ ꓓꓰꓽ ꓠ ꓗꓹ ꓟ ꓥ ꓡꓳ꓿ ꓠꓬꓲꓸ ꓠꓬꓲ ꓟ ꓦꓬꓼ ꓠꓬꓲ ꓗꓪ ꓣꓳ ꓪꓴ-ꓢ ꓦꓲ ꓗꓪ ꓜꓲꓼ ꓟꓽ ꓓ ꓟ ꓦꓬꓼ ꓠꓬꓲ꓾ ꓜꓲꓼ ꓟꓽ ꓐ ꓡ ꓟ ꓦꓬꓼ ꓠꓬꓲ ꓛꓲ ꓡ ꓥ ꓟꓲ ꓣꓳ ꓠꓬ ꓮꓽ ꓟ ꓦꓲ ꓗꓪ ꓮꓽ ꓟ ꓔꓬ ꓢꓲ ꓠꓬꓲ ꓕꓱ ꓡꓱ ꓘꓴ ꓓꓰꓽ ꓠ ꓗꓹ ꓥꓳ꓿ ꓜꓲꓼ ꓠꓹ ꓟ ꓦꓬꓼ ꓠꓬꓲ ꓛꓲ ꓡ ꓕꓯ ꓣꓳ ꓠꓬ ꓕꓲ ꓠꓲꓹ ꓕꓲ ꓪꓽ ꓜꓲꓼ ꓢꓲ ꓠꓬꓲ ꓶꓻ ꓓꓰꓽ ꓪꓽ ꓘꓴ ꓠ ꓗꓹ ꓟ ꓥ ꓡꓳ꓿ ꓪꓴ-ꓢ ꓦꓲ ꓗꓪ ꓜꓲꓼ ꓢꓲ ꓠꓬꓲ ꓜꓽ ꓓꓴ ꓚꓲꓸ ꓠꓬꓲ ꓪꓴ-ꓢ ꓔꓯ ꓶꓻ ꓓꓰꓽ ꓪꓽ ꓘꓴˍ ꓟ ꓠꓬ ꓚꓲ ꓛꓬ ꓕꓲ ꓗꓳꓸ ꓓꓵ ꓕꓲ ꓠꓲꓹ ꓟ ꓡꓱꓸꓼ ꓪꓴ-ꓢ ꓔꓯ ꓡꓯꓼ ꓙꓱˍ ꓟ ꓥ ꓡꓳ꓿ ꓪꓴ-ꓢ ꓔꓯ ꓡꓯꓼ ꓙꓱ ꓢꓲ ꓶꓻ ꓓꓰꓽˍ ꓕꓯ ꓪꓴ-ꓢ ꓡꓰ ꓙꓲ ꓣꓴ ꓓꓴ ꓗꓪ ꓐꓰ ꓡꓲꓹ ꓙꓰ ꓝꓲˍ ꓥꓳ ꓐꓯˍ ꓟ ꓠꓬ ꓪꓴ-ꓢ ꓙ ꓟꓳ ꓘꓶꓽ ꓙꓳˍ ꓡꓳ꓿ ꓪꓴ-ꓢ ꓬꓲ ꓕꓳ ꓶ ꓗꓪ ꓙꓳˍ ꓡꓳ꓿ ꓠꓲꓹ ꓫꓸ ꓢꓲ ꓠꓬꓲ ꓶꓻ ꓓꓰꓽˍ ꓟ ꓘꓶꓽ ꓔꓯ ꓪꓴ-ꓢ ꓘꓳ ꓣꓴˍ ꓡꓳ꓿ ꓠꓲꓹ ꓟ ꓡꓶꓸˍ ꓕꓯ ꓓꓵꓽ ꓙ ꓒꓳꓹ ꓡꓰ ꓡꓻˍ ꓕꓯ ꓪꓴ-ꓢ ꓠꓲꓹ ꓒꓴˍ ꓡꓳ꓿ ꓕꓲ ꓕꓱ 15 ꓗꓪ ꓐꓰ 18 ꓗꓪ ꓮ ꓡꓲ ꓐꓯ ꓔ ꓡꓳ ꓐꓯˍ ꓕꓯ ꓒꓶꓻ ꓟꓸ ꓖꓶˍ ꓟ ꓘꓶꓽ ꓐꓳ ꓖꓶ ꓔ ꓥ ꓥ꓿ ꓮꓸ ꓫꓵ ꓒꓶꓻ ꓟꓸ ꓖꓶ ꓔ ꓐꓯˍ ꓕꓯ ꓚ ꓑꓴ ꓡꓰ ꓜꓽ ꓪꓳꓽ ꓡꓳ ꓪꓳꓽ ꓔꓯ ꓐꓯ ꓡꓰ ꓝꓲˍ ꓟ ꓦꓬꓼ ꓠꓬꓲ ꓗꓪ ꓣꓳ ꓧꓪꓸ ꓛꓲ ꓓꓴ ꓙꓳˍ ꓥ ꓣꓳ꓿ ꓮꓸ ꓫꓵ ꓥ ꓐꓯˍ ꓕꓯ ꓚ ꓑꓴ ꓡꓰ ꓜꓽ ꓪꓳꓽ ꓡꓳ ꓪꓳꓽ ꓔꓯ ꓜꓽ ꓖꓴ ꓡꓰ ꓝꓲˍ ꓟ ꓐꓬ ꓡꓰ ꓝꓲˍ ꓟ ꓦꓬꓼ ꓠꓬꓲ ꓕꓱ ꓟ ꓠꓬ ꓬꓲ ꓧꓳꓽ ꓧꓪꓽ ꓦꓬꓼ ꓠꓬꓲ ꓠꓶꓽ ꓡꓳ ꓐꓯˍ ꓟ ꓬꓲ ꓢꓷꓸ ꓡꓰ ꓓꓴ ꓥ ꓣꓳ꓿ ꓖꓳ ꓡꓱ ꓠꓬꓲ ꓬꓲ ꓧꓳꓽ ꓧꓪꓽ ꓦꓬꓼ ꓠꓬꓲ ꓠꓶꓽ ꓡ ꓟ ꓗꓪ ꓬꓲ ꓧꓳꓽ ꓧꓪꓽ ꓦꓬꓼ ꓠꓬꓲ ꓕꓱ ꓟ ꓡꓰ ꓣꓳ ꓔꓯ ꓟꓸ ꓬꓯꓼ ꓡ ꓠꓹ ꓟ ꓣꓳ ꓔꓯ ꓟꓽ ꓐꓬ ꓡꓰ ꓝꓲ ꓠꓹ ꓟ ꓠꓬ ꓠꓲꓹ ꓟ ꓡꓶꓸ ꓠ ꓗꓹ ꓟ ꓘꓴ ꓓꓰꓽ ꓠ ꓗꓹ ꓟ ꓕꓱ ꓟ ꓥ ꓡꓳ꓿ ꓮ ꓡꓲ ꓠꓬ ꓬꓲ ꓧꓳꓽ ꓧꓪꓽ ꓦꓬꓼ ꓠꓬꓲ ꓐꓯˍ ꓟ ꓕꓱ ꓟ ꓠꓬ ꓪꓴ-ꓢ ꓡꓰ ꓐꓬ ꓡꓰ ꓠꓹ ꓟ ꓙꓽ ꓖꓶ ꓔ ꓟ ꓦꓬꓼ ꓠꓬꓲ ꓕꓱ ꓟ ꓔꓯ ꓐꓯˍ ꓟ ꓥ ꓡꓳ꓿ ꓮ ꓡꓲ ꓐꓯ ꓠꓬ ꓚꓬ ꓑꓴ ꓡ ꓟ ꓠꓬ ꓐꓬ ꓡꓰ ꓓꓴ ꓦꓬꓼ ꓠꓬꓲ ꓛꓲ ꓡꓳ ꓐꓯˍ ꓟ ꓬꓲ ꓢꓲ ꓡꓰ ꓓꓴ ꓚꓬ ꓑꓴ ꓡ ꓢꓲ ꓠꓬꓲ ꓣꓳ ꓙꓳˍ ꓟ ꓤ ꓪꓳꓽ ꓡꓳ ꓪꓳ ꓔꓯ ꓤ ꓖꓴ ꓡꓰ ꓝꓸ ꓕꓯ ꓣꓳ ꓠꓲꓹ ꓟ ꓟꓽ ꓡꓶꓸ ꓪꓴ-ꓢ ꓔꓯ ꓟꓽ ꓧꓪ ꓟꓽ ꓓꓵꓽ ꓙ ꓒꓳꓹ ꓡꓰ ꓡ ꓐꓷˍ ꓠꓬ ꓬꓲ ꓧꓳꓽ ꓧꓪꓽ ꓦꓬꓼ ꓠꓬꓲ ꓛꓲ ꓡ ꓥꓳ ꓕꓱ ꓡꓱ ꓐꓯ ꓫꓵꓽ ꓥꓳ꓿ ꓬꓲ ꓧꓳꓽ ꓧꓪꓽ ꓦꓬꓼ ꓠꓬꓲ ꓛꓲ ꓡ ꓕꓯ ꓕꓲ ꓔꓱꓹ ꓝꓲ ꓚꓴꓽ ꓝꓲ ꓗꓪ ꓐꓯˍ ꓕꓯ ꓡꓽ ꓞꓳ ꓫꓸ ꓙꓵˍ ꓥꓳ ꓓꓳ꓿ ꓜꓽ ꓓꓴ ꓟꓽ ꓙꓳ꓾ ꓓꓳꓻ ꓓꓴ ꓟꓽ ꓙꓳ꓿ ꓕꓱ ꓡꓱ ꓗꓷ ꓡꓰ ꓕꓯ ꓫꓸ ꓙꓵ ꓟꓶ ꓙꓰˍ ꓥꓳ꓿ ꓠꓬꓲꓽ ꓫꓵꓽ ꓕꓲ ꓫꓵꓽ ꓗꓪ ꓕꓲ ꓕꓱ ꓞꓲ ꓦꓰꓼ ꓗꓪ ꓐꓯˍ ꓕꓯ ꓙꓱꓽ ꓤ ꓟꓲ ꓫꓸ ꓙꓵˍ ꓥꓳ ꓙꓳ꓿ ꓖꓳ ꓡꓱ ꓠꓬꓲ ꓬꓲ ꓧꓳꓽ ꓧꓪꓽ ꓦꓬꓼ ꓠꓬꓲ ꓕꓱ ꓟ ꓠꓬ ꓞꓳ ꓤ ꓫꓸ ꓙꓵˍ ꓟ ꓡꓰ ꓟꓽ ꓥ꓿ ꓦꓵꓻ ꓙꓱꓽ ꓠꓲꓹ ꓙꓱꓽ ꓙꓱꓽ ꓤ ꓥ ꓟꓲ ꓫꓸ ꓙꓵˍ ꓟ ꓦꓬꓼ ꓠꓬꓲ ꓥ ꓡꓳ꓿ ꓖꓳ ꓡꓱ ꓠꓬꓲ ꓕꓱ ꓡꓱ ꓫꓵꓽ ꓦꓬꓼ ꓠꓬꓲ ꓗꓪ ꓐꓰ ꓡꓲꓹ ꓙꓰ ꓠꓹ ꓟ ꓬꓲ ꓧꓳꓽ ꓧꓪꓽ ꓔꓯ ꓘꓴ ꓓꓰꓽ ꓡꓯ꓾ ꓜꓲꓼ ꓡꓯꓽ ꓘꓳ ꓢꓲ ꓪꓽ ꓘꓴ ꓓꓵꓽ ꓙ ꓡꓲꓽ ꓡꓯ꓾ ꓜꓽ ꓓꓴ ꓚꓲꓸ ꓢꓲ ꓶꓻ ꓓꓰꓽ ꓕꓱ ꓡꓱ ꓐꓯˍ ꓟ ꓥ ꓡꓳ꓿ ꓦꓬꓼ ꓠꓬꓲ ꓕꓱ ꓟ ꓜꓻ ꓔꓶˍ ꓟꓲ ꓟꓽ ꓣꓱꓽ ꓡ ꓟ ꓦꓬꓼ ꓠꓬꓲ ꓥ ꓙꓳ꓿ ꓬꓲ ꓧꓳꓽ ꓧꓪꓽ ꓦꓬꓼ ꓠꓬꓲ ꓛꓲ ꓡ ꓕꓯ ꓬꓲ ꓧꓳꓽ ꓧꓪꓽ ꓦꓬꓼ ꓠꓬꓲ ꓐꓬ ꓡꓰ ꓝꓸ ꓟ ꓦꓬꓼ ꓠꓬꓲ ꓕꓱ ꓟ ꓗꓪ ꓠꓬ ꓤ ꓪꓴꓽ ꓡꓳ ꓪꓴꓽ ꓔꓶˍ ꓟꓲ ꓟꓽ ꓣꓱꓽ ꓡ꓿ ꓢꓲꓹ ꓜꓲꓼˍ ꓟꓲ ꓫꓵꓻ ꓖꓴ ꓡꓰ꓾ ꓬꓲꓻ ꓙꓰˍ ꓟꓲ ꓢꓱ ꓡꓰ ꓖꓴ꓾ ꓓꓳꓻ ꓓꓴ ꓟꓽ ꓙꓳ꓾ ꓦ ꓟꓲ ꓗꓪ ꓗꓶ ꓓꓴ ꓟꓽ ꓙꓳ꓾ ꓟꓶꓽ ꓦ ꓟꓲ ꓟꓽ ꓦ ꓡ꓿ ꓦꓬꓼ ꓠꓬꓲ ꓕꓱ ꓟ ꓗꓪ ꓬꓲ ꓧꓳꓽ ꓧꓪꓽ ꓔꓯ ꓘꓴꓻ ꓓꓰꓽˍ ꓠꓬ ꓬꓲ ꓧꓳꓽ ꓧꓪꓽ ꓡꓰ ꓓꓽ ꓔꓳꓹˍ ꓥꓳ ꓕꓱ ꓡꓱ ꓐꓯˍ ꓡꓳ꓿ ꓕꓲ ꓕꓱ ꓞꓲ ꓗꓴꓸ ꓗꓪ ꓐꓰ ꓠꓬꓲꓽ ꓞꓲ ꓗꓪ꓾ ꓠꓬꓲꓽ ꓞꓲ ꓝꓲ ꓗꓪ꓾ ꓕꓲ ꓕꓱ ꓞꓲ ꓗꓴꓸ ꓗꓪ ꓐꓰ ꓠꓬꓲꓽ ꓞꓲ ꓝꓲ ꓗꓪ꓿ ꓖꓳ ꓡꓱ ꓠꓬꓲ ꓔꓶ ꓜꓽ ꓔꓶ ꓓꓳ ꓢꓲ ꓟꓽ ꓣꓱꓻ ꓡ ꓟ ꓦꓬꓼ ꓠꓬꓲ꓾ ꓢꓲꓹ ꓜꓲ ꓡꓳ ꓜꓲ ꓫꓵꓻ ꓖꓴ ꓡꓰˍ ꓟ ꓦꓬꓼ ꓠꓬꓲ꓾ ꓬꓲꓻ ꓙꓬ ꓢꓱ ꓖꓴ ꓡꓰˍ ꓟ ꓦꓬꓼ ꓠꓬꓲ ꓗꓪ꓾ ꓡꓽ ꓞꓳ ꓫꓸ ꓙꓵˍ ꓟ ꓦꓬꓼ ꓠꓬꓲ꓾ ꓙꓱꓽ ꓤ ꓫꓸ ꓙꓵˍ ꓟ ꓦꓬꓼ ꓠꓬꓲ ꓗꓪ ꓠꓬ ꓬꓲ ꓧꓳꓽ ꓧꓪꓽ ꓔꓯ ꓘꓴꓻ ꓓꓰꓽ ꓡꓯ ꓕꓱ ꓡꓱ ꓐꓯˍ ꓟ ꓥ ꓡꓳ꓿ ꓠꓬꓲꓸ ꓠꓬꓲ ꓬꓲꓼ ꓤ ꓠꓬꓲ ꓤ ꓐꓴ ꓬꓲ ꓧꓳꓽ ꓧꓪꓽ ꓔꓯ ꓘꓴꓻ ꓓꓰꓽ ꓠꓯꓹ ꓟ ꓦꓬꓼ ꓠꓬꓲ꓾ ꓠꓲꓹ ꓟ ꓡꓶꓸ ꓠꓯꓹ ꓟ ꓦꓬꓼ ꓠꓬꓲ ꓥ ꓡꓳ ꓐꓯˍ ꓟ ꓔꓯ ꓣꓳ ꓧꓪꓸ ꓛꓲ ꓠ ꓗꓹ ꓡꓳ꓿ ꓫꓸ ꓙꓵ ꓟꓶ ꓙꓰˍ ꓟ ꓝꓲꓸ ꓗꓪ ꓬꓲ ꓧꓳꓽ ꓧꓪꓽ ꓔꓯ ꓘꓴꓻ ꓓꓰꓽˍ ꓟ ꓠꓬ ꓠꓲꓹ ꓟ ꓡꓶꓸ ꓠ ꓗꓹ ꓡꓳ꓿ ꓬꓲ ꓫꓱꓹ ꓡꓶꓸ ꓠ ꓗꓹ ꓡꓳ꓿ ꓮ ꓟꓬ ꓘꓴꓻ ꓓꓰꓽ ꓔꓬ ꓟꓲ ꓬꓲ ꓫꓱꓹ ꓟꓽ ꓡꓶꓸ ꓗꓷ꓾ ꓮ ꓟꓬ ꓘꓴꓻ ꓓꓰꓽ ꓔꓬ ꓟꓲ ꓠꓲꓹ ꓟ ꓟꓽ ꓡꓶꓸ ꓗꓷ꓾ ꓞꓳ ꓙꓳ ꓚꓱꓹ ꓟꓽ ꓡꓶꓸ ꓗꓷ ꓐꓷˍ ꓠꓬ ꓶꓻ ꓓꓰ ꓘꓶꓽ ꓕꓱ ꓟ ꓪꓴ-ꓢ ꓔꓬ ꓖꓴ ꓗꓪ ꓟꓽ ꓛꓲ ꓡꓰ꓾ ꓪꓴ-ꓢ ꓡꓰ ꓟꓽ ꓠ ꓠꓹ ꓖꓶ ꓡ꓾ ꓪꓴ-ꓢ ꓡꓰ ꓟꓽ ꓒꓳꓹ ꓖꓶ ꓡ꓿ ꓖꓳ ꓡꓱ ꓥ ꓟꓲ ꓫꓸ ꓙꓵ ꓟꓶ ꓙꓲˍ ꓟ ꓔꓳꓹ ꓜꓳꓽ ꓔꓬ ꓢꓲ ꓠꓲꓹ ꓟ ꓡꓶꓸ ꓠꓬꓲ ꓜꓽ ꓓꓴ ꓚꓲꓸ ꓠꓬꓲ ꓒꓳꓹ ꓬꓲꓼ ꓡ ꓢꓲ ꓠꓬꓲ ꓬꓲ ꓧꓳꓽ ꓧꓪꓽ ꓔꓯ ꓘꓴꓻ ꓓꓰꓽ ꓕꓲ ꓠꓲꓹ ꓟ ꓡꓱꓸꓼ ꓬꓲ ꓔꓯ ꓡꓯꓼ ꓙꓱ ꓢꓲ ꓘꓴꓻ ꓓꓰꓽˍ ꓐꓷˍ ꓠꓬ ꓬꓲ ꓡꓰ ꓓꓽ ꓔꓳꓹ ꓖꓶˍ ꓥꓳ ꓕꓱ ꓡꓱ ꓐꓯ ꓔ ꓟ ꓠꓬ ꓪꓴ-ꓢ ꓬꓲ ꓠꓲꓹ ꓡꓶꓽ ꓥ ꓡꓳ꓿ ꓖꓳ ꓡꓱ ꓠꓬꓲ 2 ꓕꓱ 1 ꓝꓲꓸ ꓗꓪ ꓐꓰ 11 ꓝꓲꓸ ꓗꓪ ꓐꓯˍ ꓟ ꓠꓬ ꓧꓪꓸ ꓛꓲ ꓠꓯꓹ ꓟ ꓙꓲ ꓥ ꓓꓴ ꓬꓲ ꓧꓳꓽ ꓧꓳꓽ ꓬꓲꓼ ꓠꓬꓲ ꓛꓲ ꓡ ꓕꓯ ꓜꓽ ꓞꓳ ꓡꓽ ꓞꓳ ꓫꓸ ꓙꓵˍ ꓕꓯ ꓙꓱꓽ ꓤ ꓫꓸ ꓙꓵˍ ꓕꓯ ꓢꓲꓹ ꓜꓲ ꓡꓳ ꓜꓲ ꓫꓵꓻ ꓖꓴˍ ꓕꓯ ꓬꓲꓻ ꓙꓬ ꓢꓱ ꓡꓰ ꓖꓴˍ ꓕꓯ ꓧꓪꓸ ꓛꓲ ꓠ ꓗꓹꓳ ꓐꓯˍ ꓟ ꓥ ꓡꓳ꓿ ꓧꓪꓸ ꓛꓲ ꓠꓯꓹ ꓟ ꓙꓲ ꓥꓳ ꓓꓴ ꓬꓲ-ꓢꓷ-ꓡꓰ ꓐꓴ ꓠꓬ ꓬꓲ ꓪꓽ ꓗꓳ ꓡꓳ ꓗꓪ ꓫꓸ ꓙꓵ ꓓꓴ ꓬꓲ ꓓꓽ ꓟ ꓙꓳ ꓡ ꓕꓯ ꓞꓳ ꓜꓴꓻ ꓜꓲꓼ ꓢꓲ ꓠꓬꓲ ꓮꓸ ꓛꓬ ꓙꓱˍ ꓡꓳ꓿ ꓐꓯ ꓟꓴ ꓫꓬꓹ ꓑ 2 ꓕꓱ 26 ꓝꓲꓸ ꓗꓪ ꓙꓳˍ ꓡꓳ꓿ ꓬꓲ ꓜꓴꓻ ꓓꓽ ꓟ ꓜꓲꓼ ꓡꓯꓽ ꓘꓳ꓾ ꓞꓳ ꓜꓴꓻ ꓜꓲꓼ ꓡꓯꓽ ꓘꓳ꓾ ꓧꓳꓽ ꓢꓴ ꓟꓳ ꓢꓴ ꓐꓴ ꓜꓲꓼ ꓡꓯꓽ ꓘꓳ ꓕꓱ ꓡꓱ ꓬꓰ ꓢꓲ ꓠꓬꓲ ꓶꓼ ꓓꓰꓽˍ ꓥ ꓙꓳ꓿ ꓑ ꓫꓬꓼ ꓐꓴ ꓜꓲꓼ ꓡꓯꓽ ꓘꓳ ꓬꓰ ꓢꓲ ꓠꓬꓲ ꓬꓲ ꓜꓴꓻ ꓓꓽ ꓟ ꓜꓲꓼ ꓠꓬꓲ ꓬꓰ ꓢꓲ ꓠꓬꓲ ꓶꓼ ꓓꓰꓽˍ ꓥ ꓙꓳ꓾ ꓪꓽ ꓘꓴˍ ꓥ ꓙꓳ꓿ ꓚ ꓑꓴꓸ ꓡꓰ ꓜꓽ ꓪꓳꓽ ꓡꓳ ꓪꓳꓽ ꓔꓯ ꓜꓽ ꓖꓴ ꓡꓰ ꓝꓲˍ ꓟ ꓦꓬꓼ ꓠꓬꓲ ꓗꓪˍ ꓟꓲ ꓬꓲ-ꓢꓷ-ꓡꓰ ꓐꓴ ꓠꓬ ꓜꓲꓽ ꓣꓳ ꓫꓸ ꓡꓱꓽ ꓗꓪ ꓪꓴ-ꓢ ꓬꓲ ꓡꓳ ꓒꓱ ꓗꓪ ꓜꓲꓼ ꓢꓲ ꓠꓬꓲ ꓮꓸ ꓛꓬꓹ ꓙꓱ ꓠ ꓗꓹ ꓥ ꓓꓴ꓿ ꓮꓸ ꓛꓬꓹ ꓙꓱˍ ꓟ ꓦꓬꓼ ꓠꓬꓲ꓾ ꓶꓼ ꓓꓰꓽˍ ꓟ ꓦꓬꓼ ꓠꓬꓲ ꓬꓲ ꓙꓵꓻ ꓖꓳ ꓟ ꓥꓳ꓿ ꓖꓳ ꓡꓱ ꓠꓬꓲ ꓧꓪꓸ ꓛꓲ ꓡꓯ ꓕꓱ ꓡꓱ ꓐꓯˍ ꓟ ꓥ ꓡꓳ꓿ 2 ꓕꓱ 1 ꓝꓲꓸ ꓗꓪ ꓐꓰ 2 ꓝꓲꓸ ꓗꓪ ꓬꓲ ꓠꓬꓲꓸ ꓖꓶˍ ꓟ ꓢꓯꓼ ꓐꓯ ꓔ ꓡꓳ꓿ ꓮꓸ ꓫꓵ ꓬꓲꓼ ꓠꓬꓲꓸ ꓖꓶˍ ꓟ ꓢꓯꓼ ꓐꓯˍ ꓕꓯ ꓬꓲꓼ ꓠꓬꓲꓸ ꓖꓶˍ ꓟ ꓢꓯꓼ ꓠꓬ ꓜꓲꓻ ꓣꓳ ꓗꓪ ꓐꓰ ꓐꓵ ꓛꓲ ꓟꓵ ꓔꓴ ꓡꓯ ꓕꓱ ꓡꓱ ꓐꓯ ꓔ ꓡꓳ꓿ ꓮ ꓠꓱ ꓕꓯ ꓟ ꓦꓬꓼ ꓠꓬꓲ ꓗꓪ ꓐꓵ ꓛꓲ ꓟꓵˍ ꓥ ꓐꓯˍ ꓟ ꓕꓱ ꓟ ꓠꓬ ꓡꓳ ꓒꓱ ꓗꓪ ꓗꓽ ꓢꓴ ꓜꓻ ꓜꓲ ꓡꓰ ꓜꓳꓽ ꓢꓴ ꓛꓴꓽ ꓙꓳ ꓢꓴ ꓡ ꓟꓽ ꓡ ꓟ ꓔꓯ ꓡꓳꓸ ꓠꓬꓲ ꓢꓴ ꓖꓳ ꓟ ꓡꓰ ꓛꓴꓽ ꓙꓳ ꓢꓴ ꓡ ꓕꓯ ꓡꓳ꓾ ꓛꓴꓽ ꓙꓳ ꓢꓴ ꓛꓲ ꓡꓳ ꓐꓯˍ ꓕꓯ ꓬꓲ ꓡꓰ ꓐꓵ ꓛꓲ ꓟꓵˍ ꓟ ꓕꓱ ꓟ ꓔꓯ ꓐꓯˍ ꓡꓳ꓿ ꓧꓪꓽ ꓪꓴꓸ ꓛꓲ ꓡꓰ ꓫꓬꓹ ꓔ ꓟ ꓐꓽ ꓡ ꓕꓱ ꓟ ꓟꓵ ꓩꓴ ꓗꓷ ꓕꓯ ꓡꓳ ꓒꓱ ꓘꓴꓽ ꓗꓪ ꓔꓬ ꓟ ꓡ ꓞꓳ ꓟꓯꓼ ꓒ ꓐꓴ ꓑ ꓫꓬꓼ ꓐꓴ ꓢꓷꓸ ꓡꓰˍ ꓥꓳ꓿ ꓛꓴꓽ ꓙꓳ ꓢꓴ ꓡꓳ꓾ ꓧꓪꓸ ꓛꓲ ꓠ ꓗꓹꓳ꓾ ꓙꓽ ꓖꓶ ꓠ ꓗꓹꓳ ꓐꓯˍ ꓟ ꓕꓱ ꓟ ꓔꓯ ꓬꓲ ꓪꓽ ꓢꓷꓸ ꓡꓰˍ ꓥ꓿ ꓬꓲꓼ ꓠꓬꓲꓸ ꓖꓶˍ ꓟ ꓐꓯ ꓘꓶꓽ ꓥ ꓡꓳ꓿ ꓖꓳ ꓡꓱ ꓠꓬꓲ ꓚ ꓑꓴ ꓜꓴ ꓡ ꓟ ꓜꓽ ꓓꓴ ꓟꓽ ꓙꓳ ꓗꓷ ꓡꓰˍ ꓟ ꓕꓱ ꓟ ꓠꓬ ꓧꓪꓸ ꓛꓲ ꓠꓹ ꓟ ꓙꓲ ꓥꓳ꓾ ꓶꓻ ꓓꓰ ꓠꓹ ꓟ ꓙꓲ ꓥꓳ꓾ ꓪꓴ-ꓢ ꓔꓯ ꓧꓪꓸ ꓠꓹ ꓟ ꓙꓲ ꓥꓳ ꓐꓯˍ ꓟ ꓬꓲ ꓢꓯꓼ ꓥ꓾ ꓬꓲꓼ ꓠꓬꓲꓸ ꓖꓶˍ ꓟ ꓢꓯꓼ ꓥ ꓐꓯˍ ꓟ ꓥ ꓡꓳ꓿ ꓖꓳ ꓡꓱ ꓠꓬꓲ ꓛꓴꓽ ꓙꓳ ꓢꓴ ꓡ ꓕꓯ ꓟꓯꓼ ꓒ ꓗꓽ ꓠꓬ ꓢꓴ ꓖꓳ ꓟ ꓐꓵ ꓛꓲ ꓟꓽ ꓟꓵ ꓐꓷˍ ꓠꓬ ꓕꓲ ꓡꓳ ꓒꓱ ꓡꓱꓸꓼ ꓐꓬ ꓡꓰˍ ꓥꓳ꓾ ꓟꓶꓽ ꓡꓰˍ ꓥꓳ꓿ ꓖꓳ ꓡꓱ ꓟꓲ ꓐꓵ ꓛꓲ ꓟꓵ ꓗꓷ ꓕꓯ ꓬꓲ ꓘꓴꓽ ꓠꓯꓸꓼ ꓗꓪ ꓔꓬ ꓢꓴ ꓓꓶꓽ ꓡꓯꓽ ꓘꓳ ꓠꓹ ꓟ ꓙꓽ ꓖꓶ ꓢꓲ ꓠꓬꓲ ꓛꓴꓽ ꓙꓳ ꓢꓴ ꓔꓯ ꓔꓳꓹ ꓡꓯꓽ ꓘꓳˍ ꓕꓯ ꓦꓴ ꓠꓬꓹ ꓢꓴ ꓖꓳ ꓟ ꓡꓰ ꓐꓱ ꓛꓲ ꓟꓵˍ ꓟ ꓗꓪ ꓐꓰ ꓬꓲ ꓘꓴ ꓠꓯꓸꓼ ꓗꓪ ꓔꓬ ꓢꓴ ꓡꓴ ꓒꓱ ꓗꓪ ꓔꓬ ꓢꓴ ꓠꓬ ꓙꓽ ꓖꓶ ꓟꓶ ꓡꓰ ꓟ ꓑꓶꓸ ꓓꓴ ꓓꓶꓽ ꓡꓯꓽ ꓧꓳ ꓔꓳꓹ ꓡꓯꓽ ꓧꓳ ꓕꓱ ꓡꓱ ꓬꓰ ꓐ ꓡ ꓡꓳ꓿ ꓖꓳ ꓡꓱ ꓠꓬꓲ ꓣꓳ ꓶ ꓡꓰ ꓟꓷꓽ ꓠꓷꓹ ꓝꓸ ꓔꓬ ꓟ ꓔꓯ ꓟ ꓠꓬ ꓜꓲ-ꓣꓴ ꓗꓪ ꓛꓴꓽ ꓙꓳ ꓢꓴ ꓡ ꓟ ꓑꓶꓸ ꓓꓴ ꓟꓷꓽ ꓠꓷꓹ ꓝꓸ ꓔꓬ ꓫꓵꓽ ꓟꓽ ꓥ꓿ ꓑ ꓫꓬꓼ ꓐꓴ ꓔꓯ ꓐꓯ ꓑꓶ ꓔꓬ ꓫꓵꓽ ꓟꓽ ꓥ꓿ ꓢꓷꓸ ꓡꓰ ꓝꓲ ꓫꓵꓽ ꓟꓽ ꓥ꓿ ꓐꓬ ꓡꓰ ꓓꓴ ꓓꓽ ꓟ ꓛꓲ ꓡ ꓟ ꓑꓶꓸ ꓓꓴ ꓥ ꓡꓳ꓿ ꓬꓲ ꓧꓳꓽ ꓧꓪꓽ ꓦꓬꓼ ꓠꓬꓲ ꓠꓶꓽ ꓡ ꓟ ꓑꓶꓸ ꓓꓴ ꓥ ꓡꓳ꓿ ꓚꓬ ꓑꓴ ꓜꓴ ꓓꓽ ꓟ ꓠꓬ ꓟꓲꓽ ꓟꓲ ꓔꓯ ꓛꓸ ꓡꓰ ꓗꓪ ꓛꓲ ꓟꓲ ꓠꓯ ꓟꓽ ꓟꓳꓻ ꓗꓪ ꓛꓲ ꓠꓯꓸ ꓞꓲꓹ ꓞꓲꓹ ꓗꓷ ꓡꓰ ꓗꓪ ꓛꓲ ꓡ ꓥꓳ ꓙꓳ ꓠꓬꓲꓽ ꓕꓱ ꓠꓬꓲꓽ ꓝꓲꓸ ꓗꓪ ꓖꓳ ꓡꓱ ꓐꓯ ꓔ ꓡꓳ꓿ ꓖꓳ ꓟ ꓠꓬꓲ ꓬꓲ ꓧꓳꓽ ꓧꓪꓽ ꓡꓰ ꓝꓲ ꓩꓴ ꓡ ꓟ ꓐꓬ ꓡꓰ ꓓꓴ ꓓꓽ ꓟ ꓔꓯ ꓐꓯ ꓔ ꓟ ꓥ ꓡꓳ꓿ ꓠꓬꓲꓽ ꓕꓱ ꓫꓵꓽ ꓝꓲꓸ ꓗꓪ ꓠꓬ ꓚꓬ ꓑꓴ ꓜꓴ ꓠꓬ ꓟꓯꓼ ꓜꓲˍ ꓡꓰ ꓐꓰ ꓜꓲ-ꓣꓴ ꓗꓪ ꓓꓵꓽ ꓡ ꓥ ꓙꓳ꓿ ꓟꓯꓼ ꓒ ꓡ ꓟ ꓡꓰ ꓐꓰ ꓡ ꓥꓳ ꓙꓳ꓿ ꓚꓬ ꓑꓴ ꓜꓴ ꓠꓬ ꓐꓬ ꓡꓰ ꓓꓴ ꓜꓴ ꓓꓽ ꓟ ꓥ ꓢꓲ ꓪꓴ-ꓢ ꓡꓰ ꓝꓲ ꓩꓴ ꓡ ꓟ ꓑꓶꓸ ꓓꓴ ꓬꓲ ꓜꓴ ꓬꓲ ꓜꓴ ꓟꓯꓼ ꓡꓰ ꓐꓰ ꓡ ꓥꓳ꓿ ꓬꓲ ꓪꓽ ꓛꓲ ꓡ ꓠꓬ ꓮ ꓡꓲ ꓗꓪ ꓛꓲ ꓡ ꓠꓬꓲ ꓖꓳ ꓗꓪ ꓐꓬ ꓡꓰ ꓥꓳ ꓕꓱ ꓡꓱ ꓐꓯˍ ꓡꓳ꓿ ꓗꓹ ꓛꓲ ꓓꓴ ꓟꓽ ꓙꓳ꓿ ꓦꓬꓼ ꓠꓬꓲ ꓖꓳ ꓟ ꓗꓪ ꓠꓬ ꓗꓹ ꓛꓲˍ ꓟ ꓦꓬꓼ ꓠꓬꓲ ꓟꓽ ꓥ꓿ ꓕꓱ ꓡꓱ ꓫꓵꓽ ꓠꓬ ꓧꓶꓸ ꓕꓯˍ ꓟꓲ ꓟꓽ ꓙꓳ ꓠꓬꓲ ꓗꓸ ꓠꓯꓸˍ ꓟꓲ ꓟꓽ ꓙꓳ꓿ ꓙꓳ ꓦꓲ ꓓꓴ ꓓꓽ ꓟ ꓥꓳ ꓕꓱ ꓡꓱ ꓐꓯˍ ꓡꓳ꓿ ꓐꓬ ꓡꓰ ꓓꓴ ꓓꓽ ꓟ ꓦꓬꓼ ꓠꓬꓲ ꓛꓲ ꓡ ꓟ ꓔꓯ ꓐꓯˍ ꓟ ꓥ ꓡꓳ꓿ ꓝꓮꓲ ꓠꓬꓲꓽ ꓕꓱ ꓢ ꓝꓲꓸ ꓗꓪ ꓐꓰ ꓞꓲ ꓕꓲ ꓝꓲꓸ ꓗꓪ ꓛꓴꓽ ꓙꓳ ꓢꓴ ꓮ ꓡꓲ ꓗꓹ ꓟ ꓔꓯ ꓒꓶꓻ ꓟꓸ ꓖꓶ ꓔ ꓥ꓿ ꓐꓬ ꓡꓰ ꓓꓴ ꓦꓬꓼ ꓠꓬꓲ ꓚꓬ ꓑꓴ ꓜꓴ ꓓꓽ ꓟ ꓖꓳ ꓟ ꓡ ꓟ ꓠꓬ ꓮꓸ ꓫꓵ ꓔꓯ ꓫꓱꓸ ꓮ ꓡꓲ ꓗꓹ ꓐꓯˍ ꓟ ꓔꓯ ꓐꓯ ꓟꓸ ꓖꓶ ꓔ ꓡꓳ꓿ ꓬꓲ ꓜꓴ ꓬꓲ ꓜꓴ ꓟꓯꓼ ꓡꓰ ꓐꓰ ꓡ ꓟ ꓡꓰ ꓟꓽ ꓞꓲ ꓚꓬ ꓑꓴ ꓜꓴ ꓕꓱ ꓟ ꓠꓬ ꓛꓴꓽ ꓙꓳ ꓢꓴ ꓟꓯꓼ ꓔꓯ ꓟꓲ ꓔꓯꓺ ꓔ ꓡꓳ꓿ ꓐꓬ ꓡꓰ ꓝꓲ ꓓꓴ ꓠꓬ ꓬꓲ ꓜꓴ ꓓꓽ ꓟ ꓛꓲ ꓡ ꓟ ꓔꓯ ꓟꓲ ꓔꓯꓺ ꓔ ꓡꓳ꓿ ꓠꓻ ꓓꓴ ꓒꓬꓽ ꓓꓴ ꓘꓶꓻ ꓡꓶꓽ ꓓꓴ ꓬꓲ ꓫꓵꓼ ꓬꓲ ꓙꓵꓽ ꓓꓳ ꓡ ꓟ ꓔꓯ ꓟꓲ ꓔꓯꓺ ꓬꓰˍ ꓡꓳ꓿ ꓚꓬ ꓑꓴ ꓜꓴ ꓠꓬ ꓬꓲ ꓧꓳꓽ ꓧꓪꓽ ꓡꓰ ꓝꓲ ꓩꓴ ꓡ ꓟ ꓛꓴꓽ ꓙꓳ ꓢꓴ ꓖꓳ ꓟ ꓔꓯ ꓔꓯꓺ ꓥꓳ꓿ ꓦ ꓗꓪ ꓟ ꓛꓴꓽ ꓙꓳ ꓢꓴ ꓔꓯ ꓟꓲ ꓔꓯꓺ ꓬꓰˍ ꓥꓳ꓿ ꓦ ꓗꓪ ꓪꓴ-ꓢ ꓔꓯ ꓟꓽ ꓧꓪ ꓔꓬ ꓐꓷˍ ꓠꓬ ꓦ ꓗꓪ ꓟ ꓛꓴꓽ ꓙꓳ ꓢꓴ ꓪꓴ-ꓢ ꓡꓰ ꓝꓲ ꓩꓴ ꓡ ꓥꓳ꓿ ꓧꓪꓽ ꓕꓲ ꓒꓳꓹ ꓟ ꓔꓯ ꓡꓰ ꓣꓳ ꓥꓳ ꓡꓳꓸ ꓢꓲ ꓠꓬꓲ ꓪꓴ-ꓢ ꓔꓯ ꓡꓳ ꓗꓷ ꓐꓷˍ ꓠꓬ ꓧꓪꓽ ꓕꓲ ꓒꓳꓹ ꓗꓪ ꓟ ꓛꓴꓽ ꓙꓳ ꓢꓴˍ ꓟꓲ ꓪꓴ-ꓢ ꓡꓰ ꓝꓲ ꓩꓴ ꓡ ꓥꓳ꓿ ꓐꓬ ꓡꓰ ꓓꓴ ꓬꓲ ꓫꓵꓽ ꓬꓲ ꓙꓵꓽ ꓝꓲ ꓩꓴ ꓡ ꓥꓳ꓿ ꓕꓱ ꓟ ꓠꓬ ꓪꓴ-ꓢ ꓗꓪ ꓐꓰ ꓡꓻ ꓟ ꓛꓴꓽ ꓙꓳ ꓢꓴ ꓥꓳ꓿ ꓜꓽ ꓪꓴꓽ ꓡꓳ ꓪꓴꓽ ꓔꓯ ꓡꓰ ꓐꓬ ꓡꓰ ꓝꓲˍ ꓟ ꓟꓽ ꓥ꓿ ꓡ ꓞꓳ ꓔꓯˍ ꓟꓲ ꓐꓬ ꓡꓰ ꓝꓲˍ ꓥꓳ꓾ ꓙꓱꓽ ꓤ ꓔꓯˍ ꓟꓲ ꓐꓬ ꓡꓰ ꓝꓲˍ ꓥꓳ꓿ ꓮ ꓡꓲ ꓐꓯ ꓠꓬ ꓐꓬ ꓡꓰ ꓜꓴ ꓬꓲ ꓜꓴ ꓓꓽ ꓟ ꓕꓱ ꓟ ꓛꓲ ꓡ ꓕꓯ ꓠꓬ ꓮꓸ ꓔꓳꓸ ꓡꓰ ꓐꓬ ꓖꓴ ꓡꓰˍ ꓟ ꓡꓰ ꓐꓰ ꓮꓸ ꓫꓵˍ ꓟꓲ ꓟꓽ ꓜꓰ ꓡꓰ ꓓꓴ꓿ ꓮꓸ ꓔꓳꓸ ꓡꓰ ꓐꓬ ꓡꓰ ꓫꓵꓽ ꓠꓴ ꓪꓽˍ ꓟꓲ ꓟꓳꓻ ꓝꓲˍ ꓥꓳ꓿ ꓮꓸ ꓫꓵ ꓐꓬ ꓡꓰˍ ꓟꓲ ꓮꓸ ꓔꓳꓸ ꓡꓰ ꓐꓬ ꓗꓷ ꓟ ꓮꓸ ꓔꓳꓸ ꓡꓰ ꓛꓳ ꓗꓷ ꓟ ꓠꓬ ꓮꓽ ꓙꓵ ꓟꓶꓽ ꓡꓰ ꓖꓴˍ ꓥꓳ꓿ ꓮ ꓡꓲ ꓫꓵꓽ ꓗꓷ ꓔ ꓟꓲ ꓮꓸ ꓔꓳꓸ ꓡꓰ ꓟꓽ ꓜꓰ ꓡꓰ ꓝꓲ꓿ ꓚꓬ ꓑꓴ ꓜꓴ ꓓꓽ ꓟ ꓟꓲ ꓖꓳ ꓡꓱ ꓗꓹ ꓥꓳ꓿ ꓪꓴ-ꓢ ꓡꓰ ꓝꓲ ꓩꓴ ꓡ ꓟ ꓛꓴꓽ ꓙꓳ ꓢꓴˍ ꓟꓲ ꓖꓳ ꓟ ꓡꓰ ꓐꓰ ꓗꓹ ꓥꓳ꓿ ꓐꓬ ꓡꓰ ꓓꓴˍ ꓟꓲ ꓖꓳ ꓟ ꓡꓰ ꓐꓰ ꓗꓹ ꓥꓳ꓿ ꓖꓳ ꓡꓱ ꓠꓬꓲ ꓐꓬ ꓡꓰ ꓓꓴ ꓖꓳ ꓟ ꓟꓽ ꓛꓲ ꓡ ꓕꓯˍ ꓡꓰ ꓠꓲꓹ ꓟ ꓡꓶꓸ ꓪꓽ ꓘꓴ ꓜꓽ ꓓꓴ ꓚꓲꓸ ꓬꓲꓻ ꓧꓳꓽ ꓧꓪꓽ ꓔꓯ ꓧꓪ ꓕꓲ ꓠꓲꓹ ꓟ ꓡꓱꓸꓼ ꓬꓲ ꓔꓯ ꓶꓻ ꓓꓰꓽ ꓕꓱ ꓡꓱ ꓐꓯˍ ꓟ ꓥ ꓡꓳ꓿ ꓣꓳ ꓕꓱ ꓡꓱ ꓬꓲꓼ ꓠꓬꓲꓸ ꓖꓽ ꓟ ꓔꓯ ꓟꓽ ꓘꓳ ꓣꓴ ꓢꓲ ꓠꓬꓲ ꓕꓱ ꓡꓱ ꓓꓵꓽ ꓙ ꓒꓳꓹ ꓡꓰ ꓡ ꓟ ꓠꓲꓹ ꓟ ꓡꓶꓸˍ ꓟ ꓬꓲ ꓫꓱꓹ ꓡꓶꓸˍ ꓟ ꓪꓴ-ꓢ ꓔꓯ ꓧꓪˍ ꓟ ꓕꓱ ꓡꓱ ꓟꓽ ꓙꓳ ꓐꓷˍ ꓠꓬ ꓐꓬ ꓡꓰ ꓓꓴ ꓡꓰ ꓖꓼ ꓟꓶ ꓡ ꓥꓳ꓿ ꓖꓼ ꓟꓶ ꓡ ꓗꓸ ꓠꓯꓸ ꓮꓸ ꓫꓵˍ ꓟꓲ ꓟꓽ ꓜꓰ ꓡꓰ꓿ 2 ꓕꓱ 3 ꓝꓲꓸ ꓗꓪ ꓕꓱ ꓡꓱ ꓐꓯ ꓚꓬ ꓑꓴ ꓓꓴ ꓜꓽ ꓟ ꓬꓲ ꓜꓴ ꓓꓽ ꓟ ꓪꓴ-ꓢ ꓡꓰ ꓝꓲ ꓩꓴ ꓡ ꓟ ꓬꓲ ꓜꓴ ꓓꓽ ꓟ ꓕꓱ ꓟ ꓛꓲ ꓡ ꓠꓬ ꓬꓲ ꓓꓰꓽ ꓐꓱˍ ꓡꓰ ꓗꓹ ꓥ ꓟꓲ ꓙꓬ ꓓꓶꓽ ꓓꓶꓽ ꓗꓷ ꓡꓰ ꓝꓲˍ ꓥꓳ ꓙꓳ꓿ ꓠꓲꓹ ꓛꓵꓽ ꓛꓵꓽ ꓗꓹ ꓥ ꓟꓲ ꓛꓴꓽ ꓙꓳ ꓢꓴ ꓖꓳ ꓟ ꓡꓰ ꓜꓽ ꓖꓴ ꓡꓰ ꓕꓯ ꓙꓬ ꓓꓶꓽ ꓓꓶꓽ ꓠꓯ ꓓꓶꓽ ꓓꓶꓽ ꓮꓸ ꓫꓵˍ ꓟꓲ ꓟꓽ ꓜꓰ꓾ ꓮꓸ ꓫꓵˍ ꓟꓲ ꓟꓽ ꓙꓳ ꓕꓱ ꓡꓱ ꓗꓷ ꓡꓰ ꓝꓲˍ ꓥꓳ꓿ ꓙꓲ-ꓣꓴ-ꓢ-ꓡꓱ ꓗꓪ ꓜꓲ-ꓣꓴ ꓗꓪ ꓛꓴꓽ ꓙꓳ ꓢꓴ ꓡꓰ ꓒꓬꓹ ꓡ ꓟ ꓕꓱ ꓟ ꓔꓯˍ ꓟꓲ ꓔꓯꓹ ꓔ ꓥꓳ꓿ ꓠꓲꓽ ꓜꓽ ꓢꓲ ꓜꓽ ꓔꓯ ꓡꓰ ꓣꓱꓽ ꓙ꓾ ꓠꓲꓽ ꓐꓬꓱꓽ ꓢꓲ ꓐꓬꓱꓽ ꓔꓯ ꓡꓰ ꓣꓱꓽ ꓙ ꓢꓲ ꓠꓬꓲ ꓪꓴ-ꓢ ꓐꓯ ꓘꓶ ꓔꓯ ꓡꓳꓺ ꓗꓷ ꓢꓲ ꓪꓴ-ꓢ ꓔꓯ ꓟꓽ ꓶꓼ ꓓꓰꓽ꓾ ꓪꓴ-ꓢ ꓔꓯ ꓟꓽ ꓧꓪ꓾ ꓪꓴ-ꓢ ꓠꓲꓹ ꓡꓶꓽ ꓠꓯꓸꓼ ꓗꓪ ꓟꓽ ꓞꓳ ꓙꓳ ꓔꓬ ꓐꓷˍ ꓠꓬ ꓪꓴ-ꓢ ꓡꓰ ꓟꓽ ꓬꓰ ꓙ ꓡ꓾ ꓪꓴ-ꓢ ꓡꓰ ꓟꓽ ꓔ ꓙ ꓡ꓿ ꓛꓴꓽ ꓙꓳ ꓢꓴ ꓖꓳ ꓟ ꓠꓬ ꓚꓬ ꓑꓴ ꓜꓴ ꓡꓰ ꓜꓽ ꓪꓴꓽ ꓡꓳ ꓔꓯ ꓜꓽ ꓖꓴ ꓡꓰ ꓢꓲ ꓠꓬꓲ ꓬꓲ ꓓꓰꓽ ꓐꓱˍ ꓡꓰ ꓗꓹ ꓟ ꓔꓯ ꓙꓬ ꓓꓶꓽ ꓓꓶꓽ ꓗꓷ ꓡꓰ ꓝꓲˍ ꓟ ꓡꓰ ꓐꓰ ꓙꓲ-ꓣꓴ-ꓢ-ꓡꓱ ꓔꓯˍ ꓟꓲ ꓐꓬ ꓖꓴ ꓡꓰ ꓝꓲˍ ꓟ ꓔꓯ ꓒꓬꓹ ꓫꓬꓼ ꓡꓰ ꓝꓲˍ ꓟ ꓔꓯ ꓣꓳ ꓡꓳꓸ ꓟꓳˍ ꓡꓳ꓿ ꓠꓲ-ꓐꓱ-ꓘ-ꓠꓲ-ꓤ ꓦꓬꓼ ꓠꓬꓲ ꓗꓪ ꓥ ꓟꓲ ꓖꓳ ꓡꓱ ꓒꓬꓹ ꓫꓬꓼ ꓡꓰ ꓝꓲˍ ꓟ ꓔꓯ ꓣꓳ ꓡꓳꓸ ꓟꓳˍ ꓡꓳ꓿ ꓮ-ꓓ 79 ꓗꓪˍ ꓟꓲ ꓬꓲ ꓖꓳ ꓡꓱ ꓒꓬꓹ ꓫꓬꓼ ꓡꓰ ꓝꓲˍ ꓟ ꓔꓯ ꓣꓳ ꓡꓳꓸ ꓟꓳˍ ꓡꓳ꓿ ꓖꓳ ꓟ ꓠꓬ ꓟꓲꓽ ꓕꓯꓽ ꓢꓲ ꓗꓪˍ ꓟꓲ ꓪꓴ-ꓢ ꓑ ꓫꓬꓼ ꓐꓴ ꓪꓴ-ꓢ ꓠꓲꓹ ꓡꓶꓽ ꓠꓯꓸꓼ ꓗꓪ ꓟꓽ ꓞꓳ ꓙꓳ ꓔꓬ ꓐꓷˍ ꓠꓬ ꓦ ꓗꓪ ꓟ ꓛꓴꓽ ꓙꓳ ꓢꓴ ꓪꓴ-ꓢ ꓡꓰ ꓝꓲ ꓩꓴ ꓡ ꓠꓬ ꓦ ꓗꓪˍ ꓟꓲ ꓖꓳ ꓡꓱ ꓟꓶꓽ ꓡꓰ ꓝꓲˍ ꓥꓳ ꓐꓯˍ ꓟ ꓬꓲ ꓢꓷꓸ ꓡꓰ ꓓꓴ ꓥ ꓡꓳ꓿ ꓧꓪꓽ ꓗꓳ ꓓꓱꓽ ꓗꓪ ꓟꓶꓽ ꓡꓰ ꓝꓲˍ ꓟ ꓡꓰ ꓐꓰ ꓦ ꓗꓪ ꓟ ꓟꓶꓽ ꓡꓰ ꓝꓲ ꓢꓴˍ ꓟꓲ ꓖꓳ ꓡꓱ ꓓꓳ ꓡ ꓥꓳ ꓐꓯˍ ꓟ ꓥ ꓡꓳ꓿ ꓟꓶꓽ ꓡꓰ ꓓꓴ ꓕꓱ ꓟ ꓔꓯ ꓗꓽ ꓔ ꓐ ꓡ ꓟ ꓠꓬ ꓠꓲꓹ ꓟ ꓡꓶꓸˍ ꓟ ꓶꓻ ꓓꓰ ꓪꓽ ꓘꓴˍ ꓟ ꓕꓲ ꓠꓲꓹ ꓟ ꓡꓱꓸꓼ ꓓꓵꓽ ꓙ ꓒꓳꓹ ꓬꓲꓼ ꓡ ꓟ ꓕꓱ ꓟ ꓡꓰ ꓥ ꓡꓳ꓿ ꓮ ꓕꓯ ꓛꓴꓽ ꓙꓳ ꓢꓴ ꓕꓱ ꓟ ꓠꓬ ꓮꓸ ꓫꓵ ꓔꓯ ꓫꓱꓸ ꓥ ꓐꓯ ꓕꓯ ꓐꓬ ꓡꓰ ꓝꓲ ꓢꓴ ꓕꓱ ꓟ ꓪꓴ-ꓢ ꓡꓰ ꓝꓲ ꓩꓴ ꓡ ꓟ ꓐꓬ ꓡꓰ ꓓꓴ ꓕꓱ ꓟ ꓠꓬ ꓮꓸ ꓫꓵ ꓔꓯ ꓫꓱꓸ ꓥ ꓐꓯ ꓕꓯ ꓮꓸ ꓟꓴꓽ ꓜꓴ ꓔꓯ ꓫꓱꓸ ꓙꓳ꓿ ꓮꓸ ꓟꓴꓽ ꓡꓰ ꓐꓰ ꓔꓶ ꓔ ꓥ ꓙꓳ꓿ ꓮ ꓕꓯ ꓮꓸ ꓟꓴꓽ ꓕꓱ ꓟ ꓠꓬ ꓟꓯꓼ ꓔꓯ ꓔꓯꓺ ꓔ ꓫꓵꓽ ꓥ ꓥ꓿ ꓛꓴꓽ ꓙꓳ ꓢꓴ ꓠꓬ ꓮꓸ ꓟꓴꓽ ꓜꓶꓽ ꓢꓲ ꓡ ꓥꓳ꓿ ꓮ ꓠꓱ ꓟ ꓦꓬꓼ ꓠꓬꓲ ꓗꓪ ꓚꓬ ꓑꓴ ꓜꓴ ꓠꓬ ꓛꓴꓽ ꓙꓳ ꓢꓴ ꓖꓳ ꓟ ꓔꓯ ꓔꓯꓺ ꓔ ꓥ꓿ ꓛꓴꓽ ꓙꓳ ꓢꓴ ꓖꓳ ꓟ ꓮꓸ ꓟꓴꓽ ꓜꓶꓽ ꓟꓯꓼ ꓖꓳ ꓟ ꓡ ꓠꓬ ꓡꓳ ꓒꓱ ꓗꓪ ꓓꓵꓽ ꓡ ꓠꓬ ꓡꓳ ꓒꓱ ꓗꓪ ꓔꓷꓹ ꓓꓵꓽ ꓡ ꓥꓳ꓿ ꓦꓲ ꓘꓴꓽ ꓗꓪ ꓟꓲ ꓓꓵꓽ ꓡ ꓥꓳ꓿ ꓡꓳ ꓒꓱ ꓚꓬꓹ ꓔꓯ ꓟꓲ ꓒꓬꓹ ꓓꓵꓽ ꓡ ꓥꓳ꓿ ꓚꓬ ꓑꓴ ꓜꓴ ꓟꓲ ꓖꓴ ꓡꓰ ꓓꓵꓽ ꓡ ꓢꓲ ꓜꓽ ꓪꓴꓽ ꓡꓳ ꓪꓴꓽ ꓮꓽ ꓙꓵ ꓔꓯ ꓐꓱ ꓕꓴꓽ ꓔ ꓟꓲ ꓜꓽ ꓪꓴꓽ ꓡꓳ ꓪꓴꓽ ꓮꓽ ꓙꓵ ꓔꓯ ꓜꓽ ꓖꓴ ꓡꓰ ꓝꓲˍ ꓟ ꓡꓰ ꓐꓰ ꓪꓴ-ꓢ ꓡꓰ ꓝꓲ ꓩꓴ ꓡ ꓟ ꓛꓴꓽ ꓙꓳ ꓢꓴˍ ꓟꓲ ꓡꓳ ꓒꓱ ꓗꓪ ꓟ ꓮꓸ ꓫꓵ ꓔꓯˍ ꓟꓲ ꓐꓬ ꓖꓴ ꓡꓰ ꓝꓲˍ ꓥꓳ꓾ ꓟꓶꓽ ꓡꓰ ꓝꓲˍ ꓥꓳ ꓐꓯˍ ꓟ ꓥ ꓡꓳ꓿ ꓖꓳ ꓟ ꓠꓬ ꓪꓴ-ꓢ ꓔꓯ ꓟꓽ ꓠ ꓡꓳꓹ ꓟꓽ ꓒꓵꓽ ꓛꓳ꓿ ꓪꓴ-ꓢ ꓑ ꓫꓬꓼ ꓠꓬꓲ ꓬꓰ ꓔꓬ ꓟꓲ ꓪꓴ-ꓢ ꓠꓲꓹ ꓡꓶꓽ ꓟꓽ ꓧꓪ ꓔꓬ꓾ ꓪꓴ-ꓢ ꓚꓱꓹ ꓗꓪ ꓟꓽ ꓫꓱꓽ ꓔꓬ ꓟ ꓑꓶꓸ ꓓꓴ ꓐꓬ ꓡꓰ ꓓꓴ ꓕꓱ ꓡꓱ ꓖꓼ ꓟꓶ ꓡ ꓟ ꓔꓯ ꓐꓯˍ ꓟ ꓥ ꓡꓳ꓿ ꓠꓬꓲꓸ ꓠꓬꓲ ꓣꓳ ꓐꓴ ꓥ ꓟꓲ ꓦ ꓡꓱ ꓢꓴ ꓥꓳ ꓐꓯ ꓢꓲ ꓪꓴ-ꓢ ꓑ ꓫꓬꓼ ꓥꓳ ꓐꓯ ꓢꓲ ꓠꓬꓲ ꓣꓳ ꓚꓲ ꓛꓬ ꓠꓲꓹ ꓡꓶꓽ ꓗꓪ ꓐꓰ ꓞꓳ ꓙꓳ ꓢꓯꓸ ꓔꓬ ꓐꓷˍ ꓠꓬ ꓪꓴ-ꓢ ꓟꓽ ꓠꓲꓹ ꓒꓴˍ ꓟ ꓔꓯ ꓣꓳ ꓫꓱꓽ ꓔꓬ ꓐꓷˍ ꓠꓬ ꓬꓰ ꓔꓬ ꓐꓷˍ ꓠꓬ ꓛꓴꓽ ꓙꓳ ꓢꓴ ꓕꓱ ꓟ ꓖꓼ ꓟꓶ ꓡ ꓥꓳ꓿ ꓐꓬ ꓡꓰ ꓓꓴ ꓕꓱ ꓟ ꓖꓼ ꓟꓶ ꓡ ꓥꓳ꓿ ꓡꓲ ꓙꓲ ꓟꓽ ꓐ ꓡ ꓚꓬꓹ ꓓꓶꓽ ꓓꓶꓽ ꓗꓷ ꓡꓰ ꓝꓲˍ ꓥꓳ ꓐꓯˍ ꓟ ꓠꓬ ꓟꓶꓽ ꓡꓰ ꓖꓴ ꓝꓲˍ ꓥꓳ꓾ ꓐꓬ ꓡꓰ ꓖꓴ ꓝꓲˍ ꓥꓳ ꓐꓯˍ ꓟ ꓥ ꓡꓳ꓿ ꓠꓬꓲꓽ ꓕꓱ ꓡꓲ ꓝꓲꓸ ꓗꓪ ꓐꓰ ꓗꓴ ꓝꓲꓸ ꓗꓪ ꓣꓳ ꓡꓳꓸ ꓠꓬꓲ ꓕꓯ ꓛꓴꓽ ꓙꓳ ꓢꓴ ꓖꓳ ꓟ ꓐꓬ ꓡꓰ ꓓꓴ ꓖꓳ ꓟ ꓠꓬ ꓚꓬꓹ ꓗꓪ ꓓꓯ ꓡ ꓙꓳ꓾ ꓠꓬꓲ ꓟꓳ ꓒꓲꓼ ꓗꓪ ꓚꓬꓴˍ ꓟꓲ ꓓꓵꓽ ꓡ ꓙꓳ꓿ ꓚꓬꓹ ꓐꓯˍ ꓟ ꓠꓬ ꓡꓳ ꓒꓱ ꓗꓪ ꓛꓴꓽ ꓙꓳ ꓢꓴ ꓟꓽ ꓡ ꓠꓹ ꓟ ꓕꓴꓽ ꓔ ꓟ ꓔꓯ ꓐꓯˍ ꓥꓳ꓿ ꓪꓴꓸ ꓡꓰ ꓕꓴꓽ ꓔ ꓟꓲ ꓓꓯ ꓡ ꓥꓳ ꓙꓳ꓿ ꓚꓬ ꓑꓴ ꓖꓶ ꓖꓳ ꓡꓱ ꓓꓯ ꓡ ꓥꓳ꓿ ꓪꓴ-ꓢ ꓡꓰ ꓝꓲ ꓩꓴ ꓡ ꓟ ꓛꓴꓽ ꓙꓳ ꓢꓴˍ ꓟꓲ ꓘꓳꓽ ꓜꓰ ꓗꓳꓸ ꓠꓲ ꓚꓬꓹ ꓠꓬ ꓛꓲ ꓟꓴ ꓔ ꓟꓲ ꓚꓬꓹ ꓖꓳ ꓟ ꓗꓪ ꓖꓳ ꓡꓱ ꓓꓯ ꓓꓵꓽ ꓡ ꓥꓳ꓿ ꓦꓲ ꓘꓴꓽ ꓗꓪ ꓗꓹ ꓘꓶꓽ ꓝꓲꓸ ꓔ ꓟꓲ ꓢ ꓖꓹ ꓒꓲꓼ ꓠꓬꓲ ꓟꓳ ꓒꓲꓼ ꓗꓪ ꓚꓬꓴ ꓓꓵꓽ ꓡ ꓥꓳ꓿ ꓕꓱ ꓡꓱ ꓐꓯ ꓫꓵꓽ ꓥꓳ꓿ ꓗꓽ ꓔ ꓟꓽ ꓐ ꓡ꓿ ꓠꓬꓲꓸ ꓠꓬꓲ ꓟ ꓦꓬꓼ ꓠꓬꓲ ꓗꓪ ꓘꓳ-ꓪꓲ-19 ꓠꓻ ꓓꓴ ꓕꓱ ꓟ ꓟꓲ ꓗꓽ ꓔ ꓟꓽ ꓐ ꓡ꓿ ꓡ ꓞꓳ ꓗꓽ ꓔ ꓟꓽ ꓐ ꓡ꓿ ꓮꓽ ꓟ ꓔꓯ ꓟꓲ ꓬꓯꓼ ꓥ ꓠꓯꓸ ꓞꓲꓼ ꓢꓲ ꓒ ꓡꓰ ꓠꓻ ꓔꓬ ꓥ꓾ ꓠꓯꓸ ꓞꓲꓼ ꓢꓲ ꓟ ꓡꓰ ꓠꓻ ꓔꓬ ꓥ꓾ ꓢꓲ ꓒ ꓣꓱꓽ ꓢꓴ ꓐꓴ ꓡꓰ ꓠꓻ ꓔꓬ ꓥ꓿ ꓟꓷꓽ ꓠꓷꓹ ꓝꓴꓸ ꓔ ꓟꓲ ꓠꓻ ꓘꓴꓻ ꓝꓴꓸ ꓔ ꓟꓲ ꓬꓲ ꓠꓻ ꓠꓷꓼ ꓡꓰ ꓢꓴ ꓙꓳˍ ꓥ꓿ ꓦꓲ ꓘꓴꓽ ꓗꓪ ꓔꓬ ꓟꓲ ꓞꓳ ꓟꓳꓽ ꓦꓲ ꓗꓪ ꓔꓬ ꓟꓲ ꓠꓻ ꓔꓬ ꓢꓴ ꓙꓳˍ ꓥ꓿ ꓐꓱ ꓓꓴꓽ ꓗꓪ ꓔꓬ ꓢꓴ ꓡꓰ ꓠꓻ ꓔꓬ ꓥ꓿ ꓮꓸ ꓙꓵ ꓞꓽ ꓒꓳꓽ ꓗꓪ ꓔꓬ ꓢꓴ ꓬꓲꓻ ꓡꓴꓽ ꓐꓱ ꓗꓪ ꓔꓬ ꓢꓴ ꓡꓰ ꓠꓻ ꓔꓬ ꓥ꓿ ꓖꓳ ꓟ ꓡꓰ ꓐꓰ ꓗꓹ ꓟ ꓔꓯ ꓐꓯˍ ꓟ ꓥ ꓡꓳ꓿ ꓬꓲ ꓧꓪꓽ ꓧꓪꓽ ꓡꓰ ꓝꓲ ꓩꓴ ꓡ ꓟ ꓐꓬ ꓡꓰ ꓓꓴ ꓕꓱ ꓟ ꓠꓬ ꓠꓴ ꓮ ꓡꓲ ꓗꓪ ꓔꓬ ꓥ ꓟꓲ ꓓꓵꓽ ꓡ ꓥꓳ꓿ ꓚꓬꓹ ꓕꓴꓽ ꓔ ꓟ ꓕꓶˍ ꓟ ꓬꓲ ꓔꓶ ꓗꓪ ꓔꓬ ꓥ ꓟꓲ ꓖꓳ ꓗꓪ ꓟꓲ ꓡ ꓥꓳ꓿ ꓦꓲ ꓘꓴꓽ ꓗꓪ ꓑꓬ ꓔꓬ ꓟꓲ ꓠꓬꓲ ꓟꓳ ꓒꓲꓼ ꓗꓪ ꓙꓳ ꓓꓵꓽ ꓡ ꓥꓳ꓿ ꓐꓬ ꓡꓰ ꓓꓴ ꓕꓱ ꓟ ꓠꓴ ꓔꓯ ꓖꓼ ꓟꓶ ꓡ ꓥꓳ ꓐꓯˍ ꓟ ꓔꓯꓹ ꓔ ꓟ ꓥ ꓡꓳ꓿ 2 ꓕꓱ 10 ꓝꓲꓸ ꓗꓪ ꓐꓰ 11 ꓝꓲꓸ ꓗꓪ ꓐꓯˍ ꓟ ꓠꓬ ꓜꓴꓻ ꓣꓳ ꓔꓯ ꓓꓶꓽ ꓡ ꓟ ꓦꓬꓼ ꓠꓬꓲ ꓗꓪ ꓟꓯꓼ ꓜꓴ ꓖꓳ ꓟ ꓠꓬ ꓚꓬ ꓑꓴ ꓜꓴ ꓖꓳ ꓟ ꓡꓰ ꓐꓰ ꓡ ꓥꓳ ꓐꓯˍ ꓟ ꓥ ꓡꓳ꓿ ꓜꓴꓻ ꓣꓳ ꓔꓯ ꓓꓶꓽ ꓡ ꓟ ꓖꓳ ꓟ ꓠꓬ ꓪꓴ-ꓢ ꓠꓲꓹ ꓡꓶꓽ ꓠꓯꓸꓼ ꓗꓪ ꓪꓴ-ꓢ ꓑ ꓫꓬꓼ ꓐꓴ ꓟꓽ ཚꓳ ꓙꓳ ꓔꓬ ꓟ ꓑꓶꓸ ꓓꓴ ꓥ ꓡꓳ꓿ ꓬꓲ-ꓡꓲ-ꓟꓲ ꓦꓬꓼ ꓠꓬꓲ ꓗꓪ ꓥ ꓟꓲ ꓬꓲ-ꓢ-ꓬ ꓦꓬꓼ ꓠꓬꓲ ꓗꓪ ꓥ ꓟꓲ ꓜꓴꓻ ꓣꓳ ꓔꓯ ꓓꓶꓽ ꓡ ꓟ ꓚ ꓟꓲꓽ ꓣꓳ ꓡꓳꓸ ꓟꓴˍ ꓡꓳ꓿ ꓡ ꓞꓳ ꓕꓲ ꓐꓱ ꓠꓬ ꓟꓽ ꓔꓱꓹ ꓟ ꓟꓷꓽ ꓠꓷꓹ ꓝꓸ ꓢꓴ ꓐꓴ ꓠꓬ ꓡꓰ ꓐꓯ ꓔꓬ ꓐꓯ ꓔꓯ ꓜꓴꓻ ꓣꓳ ꓕꓱ ꓟ ꓠꓬ ꓪꓴ-ꓢ ꓡꓳ ꓒꓱ ꓪꓴ-ꓢ ꓢꓲꓽ ꓫꓬ ꓦꓲ ꓡꓰ ꓔꓯ ꓗꓪ ꓙꓳ ꓪꓴ-ꓢ ꓘꓶꓽ ꓫꓵꓽ ꓝꓲꓸ ꓖꓶ ꓡꓰ ꓔꓯ ꓗꓪ ꓙꓳ ꓣꓳ ꓠꓬ ꓪꓴ-ꓢ ꓑ ꓫꓬꓼ ꓐꓬ ꓡꓰ ꓟꓽ ꓓ ꓕꓱ ꓡꓰ ꓓꓵꓽ ꓙꓽ ꓔꓬ ꓥ ꓥ꓿ ꓪꓴ-ꓢ ꓠꓲꓹ ꓡꓶꓽ ꓟꓽ ꓧꓪ ꓔꓬ꓾ ꓪꓴ-ꓢ ꓔꓯ ꓟꓽ ꓣꓱꓽ ꓙ ꓔꓬ꓾ ꓪꓴ-ꓢ ꓑ ꓫꓬꓼ ꓬꓲ ꓟꓬꓱ ꓡꓰ ꓟꓯꓻ ꓔ ꓥ꓿ ꓖꓳ ꓟ ꓑꓶꓸ ꓓꓴ ꓬꓲ-ꓡꓲ-ꓟꓲ ꓡꓰ ꓐꓯ ꓕꓽ ꓠꓬ ꓟꓽ ꓥ꓾ ꓐꓬ ꓡꓰ ꓓꓴ ꓛꓲ ꓡ ꓥꓳ꓿ ꓠꓴ ꓪꓽ ꓠꓲꓹ ꓟ ꓡꓶꓸ ꓓꓵꓽ ꓙ ꓒꓳꓹ ꓡꓰ ꓡꓯ ꓕꓱ ꓡꓱ ꓐꓯˍ ꓟ ꓥ ꓡꓳ꓿ ꓠꓬꓲꓸ ꓠꓬꓲ ꓣꓳ ꓐꓴ ꓘꓴ ꓜꓲ ꓞꓳ ꓗꓪ ꓔꓬ ꓢꓴ ꓪꓴ-ꓢ ꓑ ꓫꓬꓼ ꓐꓴ ꓥꓳ ꓐꓯ ꓔꓬ ꓟꓲ ꓣꓳ ꓪꓴ-ꓢ ꓠꓲꓹ ꓡꓶꓽ ꓠꓯꓸꓼ ꓗꓪ ꓟꓽ ཚꓳ ꓙꓳ ꓔꓬ ꓐꓷˍ ꓠꓬ ꓐꓬ ꓡꓰ ꓓꓴ ꓕꓱ ꓟ ꓠꓬ ꓣꓳ ꓔꓯ ꓠꓯꓺ ꓔꓬ ꓡꓳ꓾ ꓣꓳ ꓔꓯ ꓖꓼ ꓔꓬ ꓡꓳ꓿ ꓚꓬ ꓑꓴ ꓜꓴˍ ꓡꓰ ꓐꓰ ꓬꓲ ꓜꓴ ꓓꓽ ꓟ ꓛꓲ ꓡ ꓔꓬ ꓡꓳ꓿ ꓜꓲ ꓣꓳ ꓔꓯ ꓓꓶꓽ ꓢꓲ ꓠꓬꓲ ꓜꓲ ꓣꓳ ꓡꓳ ꓒꓱ ꓔꓯ ꓐꓬ ꓡꓰ ꓝꓲˍ ꓟ ꓡꓰ ꓐꓰ ꓠꓬꓲꓸ ꓠꓬꓲ ꓣꓳ ꓔꓯˍ ꓟꓲ ꓐꓬ ꓡꓰ ꓝꓲ ꓓꓴ ꓕꓱ ꓟ ꓖꓼ ꓔꓬ ꓥꓳ꓿ ꓧꓪꓸ ꓡꓰ ꓠꓹ ꓟ ꓠꓬ ꓬꓲ ꓧꓪꓽ ꓧꓪ ꓔꓯ ꓶꓼ ꓓꓰˍ ꓟ ꓶꓼ ꓓꓰ ꓪꓽ ꓘꓴˍ ꓟ ꓡꓰ ꓟꓽ ꓞꓲ ꓠꓲꓹ ꓟ ꓡꓶꓸˍ ꓟ ꓬꓲ ꓫꓱꓹ ꓡꓶꓸˍ ꓟ ꓪꓴ-ꓢ ꓚꓱꓹ ꓠꓯꓸꓼ ꓗꓪ ཚꓳ ꓙꓳ ꓢꓲ ꓠꓬꓲ ꓕꓲ ꓠꓲꓹ ꓟ ꓡꓱꓸꓼ ꓪꓴ-ꓢ ꓔꓯ ꓘꓴꓻ ꓓꓰˍ ꓟ ꓕꓱ ꓟ ꓥ ꓡꓳ꓿ ꓖꓳ ꓡꓱ ꓠꓬꓲ ꓪꓴ-ꓢ ꓡꓰ ꓐꓯ ꓟꓴ ꓘꓶꓽˍ ꓟ ꓐꓬ ꓡꓰ ꓓꓴ ꓓꓽ ꓟ ꓟꓽ ꓛꓲ ꓡ ꓕꓯ ꓟꓲꓽ ꓟꓲ ꓦ ꓐ ꓟꓽ ꓠꓯ ꓡꓰˍ ꓕꓯ ꓠꓲꓹ ꓟ ꓡꓶꓸ ꓠ ꓗꓹ ꓡꓳ꓿ ꓧꓪꓸ ꓛꓲ ꓠ ꓗꓹ ꓡꓳ꓿ ꓮ ꓡꓲ ꓐꓯ ꓠꓬ ꓐꓬ ꓡꓰ ꓓꓴ ꓬꓲ ꓓꓽ ꓟ ꓟꓲ ꓕꓯꓽ ꓢꓲ ꓗꓪ ꓙꓳˍ ꓡꓳ꓿ ꓦ ꓗꓪ ꓐꓬ ꓡꓰ ꓓꓴ ꓧꓪꓽ ꓔꓲ ꓒꓳꓹ ꓗꓪ ꓐꓬ ꓡꓰ ꓓꓴ ꓬꓲ ꓓꓽ ꓟ ꓟꓲ ꓕꓯꓽ ꓢꓲ ꓗꓪ ꓛꓲ ꓡ ꓠꓹ ꓟ ꓐꓯ ꓔ ꓡꓳ꓿ ꓖꓳ ꓡꓱ ꓠꓬꓲ ꓠꓬꓲꓸ ꓠꓬꓲ ꓛꓲ ꓡ ꓟ ꓔꓯ ꓣꓳ ꓢꓷꓸˍ ꓕꓯ ꓪꓴ-ꓢ ꓐꓯ ꓘꓶꓽ ꓑꓳ ꓐꓰ ꓣꓳ ꓔꓯ ꓕꓱ ꓡꓱ ꓬꓲꓼ ꓠꓬꓲꓸ ꓖꓶ ꓡ ꓕꓯ ꓠꓬꓲꓸ ꓠꓬꓲ ꓣꓳ ꓠꓬ ꓧꓪꓸ ꓛꓲ ꓢꓲ ꓙꓽ ꓖꓶ ꓠ ꓗꓹ ꓠꓲꓹ ꓟ ꓡꓶꓸ ꓠ ꓗꓹ꓾ ꓚꓲ ꓛꓬ ꓔꓯ ꓫꓬꓹ ꓔꓱꓹ ꓠ ꓗꓹ ꓥ꓿ 2 ꓕꓱ 12 ꓗꓪ ꓐꓰ 17 ꓗꓪ ꓡꓳꓸ ꓠꓬꓲ ꓡꓯ꓿ 2 ꓕꓱ 12 ꓗꓪ ꓐꓰ 17 ꓗꓪ ꓐꓯˍ ꓟ ꓠꓬ ꓓꓵꓽ ꓙ ꓒꓳꓹ ꓬꓲꓼ ꓡ ꓟ ꓬꓲ ꓙꓲ ꓥꓳ ꓙꓳ꓿ ꓓꓵꓽ ꓙ ꓒꓳꓹ ꓬꓲꓼ ꓡ ꓠꓯꓹ ꓟ ꓬꓲ ꓙꓲ ꓥꓳ ꓕꓱ ꓡꓱ ꓐꓯˍ ꓟ ꓥꓳ꓿ ꓖꓳ ꓡꓱ ꓠꓬ ꓚ ꓑꓴ ꓑꓶꓸ ꓓꓴ ꓫꓸ ꓙꓵ ꓓꓴ ꓐꓯ ꓟꓴ ꓘꓶꓽˍ ꓟ ꓠꓬ ꓪꓴꓸ ꓔꓴˍ ꓟ ꓡꓰ ꓥꓳ꓿ ꓪꓴꓸ ꓔꓴˍ ꓟ ꓫꓸ ꓙꓵ ꓪꓴꓸ ꓔꓴˍ ꓟ ꓦꓬꓼ ꓠꓬꓲ ꓛꓲ ꓡ ꓕꓯ ꓠꓲꓹ ꓟ ꓡꓶꓸ ꓡꓯ꓾ ꓚꓲ ꓛꓬ ꓔꓯ ꓫꓬꓹ ꓔꓱꓹ ꓡꓯ꓾ ꓟꓶꓽ ꓬꓲ ꓓꓴ ꓗꓪ ꓟꓽ ꓓꓵꓽ ꓡꓰ ꓠꓹ ꓟ꓾ ꓟꓶꓽ ꓬꓲ ꓓꓴ ꓖꓳ ꓟ ꓠꓴ ꓔꓯ ꓟꓽ ꓣꓳ ꓟꓶ ꓡꓰˍ ꓕꓯ ꓓꓵꓽ ꓙ ꓒꓳꓹ ꓡꓰ ꓡꓯ꓾ ꓧꓪꓸ ꓛꓲ ꓡꓯ꓾ ꓪꓴ-ꓢ ꓔꓯ ꓧꓪ ꓡꓯ ꓕꓱ ꓡꓱ ꓐꓯˍ ꓟ ꓥ ꓡꓳ꓿ ꓟꓽ ꓦ ꓡꓱ ꓢꓴ ꓔꓯ ꓐꓯ ꓔꓬ ꓫꓵꓽ ꓟꓽ ꓥ꓿ ꓦ ꓡꓱ ꓢꓴ ꓐꓴ ꓔꓯ ꓐꓯ ꓔꓬ ꓟ ꓐꓯ ꓘꓶꓽ ꓥ꓿ ꓦ ꓡꓱ ꓢꓴ ꓥ ꓢꓲ ꓪꓴ-ꓢ ꓠꓲꓹ ꓡꓶꓽ ꓟꓽ ꓛꓳ ꓙꓳ ꓔꓬ ꓟ꓾ ꓪꓴ-ꓢ ꓠꓲꓹ ꓡꓶꓽ ꓠꓯꓸꓼ ꓗꓪ ꓟꓽ ꓔꓬ ꓟ ꓕꓱ ꓟ ꓔꓯ ꓓꓵꓽ ꓙ ꓒꓳꓹ ꓡꓰ ꓡ ꓢꓲ ꓪꓴ-ꓢ ꓔꓯ ꓧꓪ ꓡꓯ꓾ ꓕꓲ ꓠꓲꓹ ꓟ ꓡꓱꓸꓼ ꓪꓴ-ꓢ ꓔꓯ ꓧꓪ ꓡꓯ꓾ ꓓꓵꓽ ꓙ ꓒꓳꓹ ꓡꓰ ꓡꓯ꓾ ꓬꓲ ꓔꓯ ꓟꓳꓸ ꓒꓳꓹ ꓡꓯ꓾ ꓬꓲ ꓔꓯ ꓪꓽ ꓪꓴꓽ ꓘꓳꓹ ꓡꓯ ꓐꓯˍ ꓟ ꓥ ꓡꓳ꓿ ꓡꓲ ꓙꓰ ꓚꓱꓹ ꓠꓬ ꓕꓱ ꓕꓲ ꓚꓱꓹˍ ꓡꓰ ꓥꓳ꓿ 2 ꓕꓱ 12 ꓗꓪ ꓐꓰ 14 ꓗꓪ ꓣꓳ ꓡꓳꓸ ꓠꓬꓲ ꓕꓯ ꓓꓵꓽ ꓙ ꓒꓳꓹ ꓬꓲꓼ ꓡ ꓟ ꓬꓲ ꓫꓱꓹ ꓔꓯ ꓐꓯ ꓔ ꓡꓳ꓿ ꓦ ꓡꓱ ꓢꓴ ꓔꓲ ꓣꓳ ꓓꓵꓽ ꓙ ꓒꓳꓹ ꓡꓰ ꓡ ꓟ ꓠꓲꓹ ꓟ ꓡꓶꓸˍ ꓟ ꓬꓲ ꓫꓱꓹ ꓡꓶꓸˍ ꓟ ꓠꓬ ꓮꓸ ꓫꓵ ꓔꓯ ꓐꓯˍ ꓡ ꓐꓯ ꓕꓯ ꓓꓵꓽ ꓙ ꓒꓳꓹ ꓬꓲꓼ ꓡ ꓟ ꓬꓲ ꓫꓱꓹ ꓕꓱ ꓟ ꓔꓯ ꓣꓳ ꓢꓷꓸ ꓡꓰ ꓓꓻˍ ꓟ ꓠꓬ ꓡꓲ ꓫꓵꓽ ꓗꓪ ꓐꓰ ꓥ ꓡꓳ꓿ ꓮꓽ ꓠꓱ ꓟ ꓦꓬꓼ ꓠꓬꓲ ꓗꓪ ꓣꓳ ꓡꓳꓸ ꓠꓬꓲ ꓕꓯ ꓪꓴ-ꓢ ꓑ ꓫꓬꓼ ꓐꓴ ꓕꓲ ꓣꓳ ꓣꓳ ꓠꓲꓹ ꓟ ꓫꓸ ꓔꓬ ꓕꓯ ꓐꓴ ꓞꓶꓽ ꓚꓰꓹ ꓧꓹ ꓡꓳ꓿ ꓐꓴ ꓞꓶꓽ ꓚꓰꓹ ꓧꓹ ꓩꓴˍ ꓟ ꓕꓱ ꓟ ꓠꓬ ꓠꓲꓹ ꓟ ꓫꓸ ꓡꓳ꓿ ꓓꓵꓽ ꓙ ꓫꓸ ꓡꓳ ꓐꓯˍ ꓟ ꓬꓲ ꓢꓷꓸ ꓡꓰ ꓓꓴ ꓥ ꓡꓳ꓿ ꓮ ꓕꓯ ꓚꓲꓸ ꓧꓽ ꓢꓴ ꓔꓲ ꓔꓲ ꓣꓳ ꓠꓬ ꓐꓴ ꓞꓶꓽ ꓧꓽ ꓗꓷ ꓟ ꓡꓰ ꓟꓽ ꓚꓲ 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 ꓠꓲꓹ ꓟ ꓫꓸ ꓔꓬ ꓥ꓿ ꓠꓲꓹ ꓟ ꓓꓵꓽ ꓙ ꓪꓴꓽ ꓧꓶ ꓔꓬ ꓥ꓿ ꓚꓲꓸ ꓧꓽ ꓗꓷ ꓟ ꓡꓰ ꓟꓽ ꓡꓳ꓾ ꓠꓲꓹ ꓟ ꓓꓵꓽ ꓙ ꓪꓴꓽ ꓧꓶ ꓟ ꓡꓰ ꓟꓽ ꓡꓳ꓿ ꓥꓳ ꓔꓬ ꓥ꓿ ꓠꓲꓹ ꓟ ꓫꓸ ꓢꓲ ꓠꓬꓲ ꓐꓴ ꓞꓶꓽ ꓚꓲꓸ ꓧꓽ ꓗꓷ ꓗꓸ ꓠꓯ ꓠꓲꓹ ꓟ ꓫꓸ ꓢꓲ ꓠꓬꓲ ꓥꓳ ꓔꓯ ꓥꓳ ꓟ ꓡꓰ ꓟꓽ ꓡꓳ꓿ ꓜꓽ ꓓꓴˍ ꓟꓲ ꓚꓵ ꓔ ꓥ꓿ ꓕꓲ ꓡꓲ ꓫꓵꓽ ꓟ ꓠꓬ ꓓꓵꓽ ꓙ ꓒꓳꓹ ꓬꓲꓼ ꓡꓺꓳ ꓐꓯˍ ꓟ ꓬꓲ ꓫꓱꓹ ꓥ ꓟ ꓔꓯ ꓣꓳ ꓡꓳꓸ ꓟꓳˍ ꓡꓳ꓿ ꓮ ꓡꓲ ꓕꓲ ꓣꓳ ꓪꓴ-ꓢ ꓚꓱꓹ ꓗꓪ ꓐꓰ ꓧꓹ ꓙꓰ ꓢꓲ ꓠꓬꓲ ꓓꓵꓽ ꓙ ꓒꓳꓹ ꓡꓰ ꓡ ꓕꓯ ꓠꓬ ꓮꓽ ꓠꓱ ꓟ ꓦꓬꓼ ꓠꓬꓲ ꓗꓪ ꓣꓳ ꓡꓳꓸ ꓠꓬꓲ ꓕꓯ ꓚꓲ ꓛꓬ ꓐꓴ ꓞꓶꓽ ꓔꓯ ꓚꓲꓸ ꓧꓽ ꓩꓴ ꓠꓲꓹ ꓟ ꓫꓸ ꓥꓳ ꓜꓽ ꓓꓴ ꓚꓲꓸ ꓕꓱ ꓡꓱ ꓬꓰˍ ꓡꓳ꓿ ꓚꓲ ꓧꓽ ꓩ ꓡꓳ ꓐꓴ ꓞꓶ ꓚꓲ ꓧꓽ ꓩ ꓡꓳ ꓐꓯˍ ꓟ ꓠꓬ ꓚꓲ ꓛꓬ ꓠꓯꓸꓼ ꓗꓪ ꓙꓳˍ ꓟ ꓟꓽ ꓙꓲ ꓟꓽ ꓜꓳꓽˍ ꓟ ꓪꓴ-ꓢ ꓟꓽ ꓠꓲꓹ ꓒꓴˍ ꓟ ꓕꓯ ꓟ ꓔꓯ ꓣꓴ ꓦ ꓗꓷˍ ꓟ ꓔꓯ ꓐꓯˍ ꓡꓳ꓿ ꓣꓴ ꓦ ꓗꓷ ꓢꓲ ꓠꓬꓲ ꓠꓲꓹ ꓟ ꓫꓸ ꓚꓲ ꓛꓬ ꓔꓯ ꓙ ꓣꓳ ꓡꓰ ꓝꓲ꓾ ꓚꓲ ꓛꓬ ꓟꓬ ꓐꓲ ꓓꓳ꓿ ꓖꓳ ꓡꓱ ꓢꓲ ꓠꓬꓲ ꓜꓽ ꓓꓴ ꓚꓲꓸ꓾ ꓜꓽ ꓓꓴ ꓚꓲꓸ ꓐꓯˍ ꓟ ꓠꓬ ꓪꓴ-ꓢ ꓔꓯ ꓧꓪꓽ ꓐꓯˍ ꓟ ꓥ ꓡꓳ꓿ ꓜꓽ ꓓꓴ ꓔꓯ ꓡꓰ ꓧꓪꓽ ꓕꓲ ꓒꓳꓹ ꓔꓯ ꓟ ꓧꓪꓽ ꓕꓲ ꓒꓳꓹ ꓗꓪ ꓟ ꓜꓽ ꓓꓴ ꓔꓯ ꓡꓰ ꓕꓽ ꓠꓲꓹ ꓥꓳ꓿ ꓦ ꓗꓪ ꓟ ꓜꓽ ꓓꓴ ꓔꓯ ꓠꓲꓹ ꓥꓳ ꓢꓲ ꓪꓴ-ꓢ ꓔꓯ ꓧꓪꓽ꓾ ꓪꓴ-ꓢ ꓔꓯ ꓟꓳꓸ ꓒꓳꓹ꓾ ꓪꓴ-ꓢ ꓔꓯ ꓪꓽ ꓪꓴꓽ ꓘꓳ꓾ ꓪꓴ-ꓢ ꓔꓯ ꓦ ꓡꓱ ꓐꓳ꓿ ꓕꓱ ꓡꓱ ꓐꓯˍ ꓟ ꓥ ꓡꓳ꓿ ꓕꓱ ꓡꓲ ꓫꓵꓽ ꓟ ꓙꓳˍ ꓐꓷˍ ꓠꓬ ꓪꓴ-ꓢ ꓔꓯ ꓟꓳꓸ ꓒꓳꓹ ꓢꓴ ꓥ ꓡꓳ꓿ ꓧꓳꓽ ꓪꓴꓸ ꓟꓴ ꓢꓴ ꓗꓪ ꓐꓰ ꓪꓴꓸ ꓔꓴ ꓢꓲ ꓠꓬꓲ ꓛꓳ ꓢꓴ ꓗꓪ ꓛꓲ ꓕꓱ ꓡꓱ ꓬꓰ ꓠ ꓗꓹ ꓥ ꓙꓳ꓿ ꓕꓱ ꓡꓱ ꓫꓵꓽ ꓬꓲ ꓫꓱ ꓙꓳ ꓠ ꓗꓹ ꓥ꓿ ꓬꓲ ꓫꓱ ꓙꓳ ꓠꓯꓹ ꓟ ꓠꓬ ꓠꓬꓲꓸ ꓠꓬꓲ ꓣꓳ ꓐꓴ ꓥ ꓡꓳ꓿ ꓧꓪꓸ ꓛꓲ ꓠ ꓗꓹ ꓡꓳ꓿ ꓒꓳꓹ ꓬꓲꓼ ꓡ ꓠ ꓗꓹ ꓟ ꓬꓲ ꓑꓶꓸ ꓠꓬ ꓮꓸ ꓫꓵ ꓗꓪ ꓐꓰ ꓒꓳꓹ ꓬꓲꓼ ꓡ ꓠ ꓗꓹ ꓥ ꓐꓯ ꓕꓯ ꓟꓸ ꓙꓽˍ ꓟ ꓗꓪ ꓐꓰ ꓚꓬꓴ ꓟꓶ ꓠꓹ ꓟ ꓒꓳꓹ ꓬꓲꓼ ꓡ ꓠ ꓗꓹ ꓙꓳ꓿ ꓮ ꓡꓲ ꓐꓯ ꓠꓬ ꓟꓽ ꓒꓳꓹ ꓬꓲꓼ ꓡ ꓐꓽ ꓠꓬ ꓟꓸ ꓙꓽˍ ꓟ ꓘꓴ ꓣꓴ ꓟꓶ ꓡ ꓫꓵꓽ꓿ ꓐꓯ ꓟꓴ ꓘꓶꓽˍ ꓟ ꓛꓲ ꓡ ꓫꓵꓽ꓿ ꓖꓳ ꓡꓱ ꓠꓬ ꓐꓯ ꓟꓴ ꓘꓶꓽˍ ꓟ ꓗꓪ ꓐꓰ ꓡꓲ ꓙꓰ ꓟꓶ ꓠꓹ ꓟ꓾ ꓟꓸ ꓙꓽˍ ꓟ ꓗꓪ ꓐꓰ ꓡꓲ ꓙꓰ ꓟꓶ ꓠꓹ ꓟ꓾ ꓚꓲ ꓛꓬ ꓐꓴ ꓛꓲ ꓔꓯ ꓚꓲ ꓧꓽ ꓢꓲ ꓠꓲꓹ ꓟ ꓫꓸ ꓥꓳ ꓜꓽ ꓓꓴ ꓚꓵ ꓕꓱ ꓡꓱ ꓬꓰ ꓢꓲ ꓪꓴ-ꓢ ꓔꓯ ꓟꓳꓸ ꓒꓳꓹ ꓡꓯ꓾ ꓪꓴ-ꓢ ꓔꓯ ꓧꓪ ꓡꓯ ꓐꓯˍ ꓟ ꓥ ꓡꓳ꓿ ꓝꓮꓲ ꓠꓬ ꓒꓳꓹ ꓬꓲꓼ ꓡ ꓠ ꓗꓹ ꓟ ꓬꓲ ꓑꓶꓸ ꓝꓮꓲ ꓕꓲ ꓛꓲ ꓠꓬ ꓝꓴꓲ ꓖ ꓖꓶ ꓟꓶ ꓠꓹ ꓟ ꓥ ꓡꓳ꓿ ꓖꓳ ꓡꓱ ꓠꓬꓲ ꓓꓵꓽ ꓙ ꓒꓳꓹ ꓬꓲꓼ ꓡꓳ ꓐꓯ ꓠꓬ ꓟꓸ ꓙꓽˍ ꓟ ꓗꓪ ꓐꓰ ꓚꓬꓴ ꓟꓶˍ ꓟ ꓡꓰ ꓟꓽ ꓞꓲ ꓝꓴꓲ ꓟꓲ ꓖ ꓖꓶ ꓟꓶˍ ꓥꓳ꓿ ꓝꓴꓲ ꓕꓱ ꓟ ꓗꓪ ꓐꓰ ꓟꓽ ꓓꓵꓽ ꓙ ꓒꓳꓹ ꓡꓰ ꓡ꓾ ꓝꓴꓲ ꓕꓱ ꓟ ꓖ ꓖꓶˍ ꓟ ꓟꓽ ꓟꓶ ꓐꓽ ꓠꓬ ꓮ ꓡꓯꓸ ꓟꓲ ꓟꓸ ꓙꓽˍ ꓟ ꓗꓪ ꓓꓵꓽ ꓡꓰˍ ꓥꓳ꓾ ꓐꓯ ꓟꓴ ꓘꓶꓽˍ ꓟ ꓗꓪ ꓓꓵꓽ ꓡꓰˍ ꓥꓳ꓿ ꓖꓳ ꓡꓱ ꓟꓲ ꓒꓳꓹ ꓬꓲꓼ ꓡ ꓢꓲ ꓠꓬꓲ ꓟꓸ ꓙꓽˍ ꓟ ꓗꓪ ꓐꓰ ꓚꓬꓴ ꓟꓶ ꓗꓷ ꓐꓽ ꓠꓬ ꓝꓴꓲ ꓖ ꓖꓶˍ ꓟ ꓟꓲ ꓟꓶˍ ꓡꓳ꓿ ꓝꓴꓲ ꓖ ꓖꓶˍ ꓟ ꓟꓶˍ ꓟ ꓡꓰ ꓟꓽ ꓞꓲ 2 ꓕꓱ 13 ꓝꓲꓸ ꓗꓪ ꓢ ꓫꓵꓽ ꓕꓲ ꓫꓵꓽ ꓗꓪ ꓐꓯˍ ꓟ ꓠꓬ ꓪꓴ-ꓢ ꓡꓰ ꓙ ꓟꓳ ꓔ ꓟ ꓟꓶˍ ꓥꓳ ꓓꓴ꓿ ꓠꓴ ꓔꓯ ꓪꓴ-ꓢ ꓡꓰ ꓙ ꓟꓳ ꓔ ꓟ꓾ ꓪꓴ-ꓢ ꓑ ꓫꓬꓼ ꓐꓴ ꓔꓯ ꓪꓴ-ꓢ ꓡꓰ ꓙ ꓟꓳ ꓔ ꓟ ꓶꓻ ꓤ ꓫꓱꓹ ꓤ ꓙ ꓟꓳ ꓘꓶꓽ ꓕꓱ ꓟ ꓘꓴ ꓣꓴ ꓟꓶˍ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓠꓬꓲ ꓠꓬ ꓠꓲꓹ ꓫꓸ ꓟꓬ ꓫꓸ ꓟ ꓦꓬꓼ ꓠꓬꓲ ꓥꓳ꓿ ꓥꓳ ꓠ ꓗꓹ ꓟ ꓦꓬꓼ ꓠꓬꓲ ꓥꓳ꓿ ꓜꓽ ꓓꓴ ꓚꓲꓸ ꓢꓲ ꓪꓴ-ꓢ ꓔꓯ ꓧꓪ ꓠ ꓗꓹ ꓟ ꓦꓬꓼ ꓠꓬꓲ ꓥꓳ꓿ ꓦꓬꓼ ꓠꓬꓲ ꓕꓱ ꓟ ꓔꓯ ꓣꓳ ꓢꓷꓸ ꓢꓲ ꓠꓬꓲ ꓣꓳ ꓓꓵꓽ ꓙ ꓒꓳꓹ ꓡꓰ ꓡ ꓢꓲ ꓪꓴ-ꓢ ꓔꓯ ꓧꓪ ꓔꓬ ꓐꓷˍ ꓠꓬ ꓟꓸ ꓙꓽˍ ꓟ ꓗꓪ ꓐꓰˍ ꓟꓲ ꓣꓳ ꓔꓯ ꓚꓬꓴ ꓶˍ ꓥꓳ꓿ ꓝꓴꓲ ꓖ ꓖꓶˍ ꓟ ꓟꓲ ꓣꓳ ꓔꓯ ꓖꓶ ꓡ ꓥꓳ꓿ ꓪꓴ-ꓢ ꓡꓰ ꓙ ꓟꓳ ꓔ ꓟ ꓟꓲ ꓣꓳ ꓘꓴ ꓣꓴ ꓟꓶ ꓡꓰˍ ꓥꓳ ꓐꓯˍ ꓟ ꓔꓯ ꓣꓳ ꓕꓱ ꓗꓪ ꓐꓰ ꓡꓳꓸ ꓟꓳˍ ꓡꓳ꓿ ꓖꓳ ꓡꓱ ꓠꓬ 2 ꓕꓱ 14 ꓝꓲꓸ ꓗꓪ ꓕꓱ ꓡꓱ ꓐꓯˍ ꓡꓳ꓿ 2 ꓕꓱ 14 ꓝꓲꓸ ꓗꓪ ꓐꓯˍ ꓟ ꓠꓬ ꓪꓴ-ꓢ ꓠꓬ ꓝꓴꓲ ꓬꓰ ꓢꓴ ꓔꓯ ꓟꓳꓸ ꓟꓸ ꓙꓽ ꓢꓴ ꓥ ꓠꓬꓲ ꓓꓵꓽ ꓙ ꓒꓳꓹ ꓬꓯꓼ ꓡ ꓢꓴ ꓔꓯ ꓟꓳꓸ ꓫꓱꓸ ꓤ ꓠꓲꓹ ꓟꓳꓸ ꓖꓶˍ ꓡꓳ ꓕꓱ ꓡꓱ ꓐꓯ ꓔ ꓡꓳ꓿ ꓮ ꓡꓲ ꓐꓯ ꓠꓬ ꓝꓴꓲ ꓬꓰˍ ꓐꓷˍ ꓠꓬ ꓪꓴ-ꓢ ꓡꓰ ꓟꓸ ꓙꓽˍ ꓥꓳ꓿ ꓝꓴꓲ ꓬꓰ ꓔꓬ ꓟ ꓑꓶꓸ ꓓꓴ ꓝꓴꓲ ꓕꓱ ꓟ ꓔꓯ ꓪꓴ-ꓢ ꓠꓲꓹ ꓜꓳˍ ꓟ ꓠꓬꓲ ꓐꓴˍ ꓟ ꓑꓶꓸ ꓓꓴ ꓝꓴꓲ ꓬꓰ ꓢꓴ ꓕꓱ ꓟ ꓔꓯ ꓟꓸ ꓙꓽˍ ꓥꓳ꓿ ꓣꓳ ꓠꓯꓸꓼ ꓗꓪ ꓝꓴꓲ ꓙꓳˍ ꓐꓷˍ ꓠꓬ ꓝꓴꓲ ꓕꓱ ꓟ ꓑꓶꓸ ꓓꓴ ꓟꓸ ꓙꓽˍ ꓥꓳ ꓕꓱ ꓡꓱ ꓐꓯ ꓫꓵꓽ ꓥꓳ꓿ ꓖꓳ ꓡꓱ ꓟꓲ ꓝꓴꓲ ꓕꓱ ꓟ ꓖꓼ ꓖꓶˍ ꓟ ꓟꓶ ꓡꓰ ꓐꓷˍ ꓠꓬ ꓝꓴꓲ ꓕꓱ ꓟ ꓔꓯ ꓣꓴ ꓦ ꓗꓷꓳ꓿ ꓪꓴ-ꓢ ꓔꓯ ꓟꓳꓸ ꓒꓳꓹ ꓡꓰ ꓡ ꓢꓲ ꓓꓵꓽ ꓙ ꓡꓰ ꓡ ꓔꓯ ꓜꓽ ꓓꓴ ꓚꓵꓸ ꓠꓬꓲ ꓪꓽ ꓘꓴ ꓗꓷ ꓕꓯ ꓪꓴ-ꓢ ꓡꓰ ꓖꓼ ꓖꓶ ꓗꓷꓳ꓿ ꓖꓼ ꓖꓶ ꓗꓷ ꓕꓯ ꓒꓳꓹ ꓬꓲꓼ ꓡ ꓢꓴ ꓕꓱ ꓟ ꓔꓯ ꓪꓴ-ꓢ ꓡꓰ ꓫꓱꓸ ꓤ ꓠꓲꓹ ꓟꓳꓸ ꓖꓶˍ ꓥꓳ ꓕꓱ ꓡꓱ ꓐꓯˍ ꓟ ꓥ ꓡꓳ꓿ ꓫꓱꓸ ꓤ ꓠꓲꓹ ꓟꓶ ꓢꓴ ꓠꓬ ꓪꓴ-ꓢ ꓙ ꓟꓳ ꓘꓶꓽ ꓟꓶˍ ꓡꓳ꓿ 2 ꓕꓱ 15 ꓗꓪ ꓐꓰ 17 ꓗꓪ ꓕꓱ ꓡꓱ ꓐꓯˍ ꓡꓳ꓿ ꓓꓵꓽ ꓙ ꓒꓳꓹ ꓬꓲꓼ ꓡ ꓠꓯꓹ ꓟ ꓬꓲ ꓚꓱꓹ ꓕꓱ ꓡꓱ ꓐꓯ ꓔ ꓥ꓿ ꓮ ꓡꓲ ꓐꓯ ꓠꓬ ꓓꓵꓽ ꓙ ꓒꓳꓹ ꓬꓲꓼ ꓡ ꓠꓯꓹ ꓟ ꓬꓲ ꓚꓱꓹ ꓕꓱ ꓟ ꓠꓬ ꓫꓵꓽ ꓥ ꓐꓯ ꓕꓯ ꓓꓵꓽ ꓙ ꓒꓳꓹ ꓬꓲꓼ ꓡ ꓢꓴ ꓠꓬ ꓢꓷꓸ ꓡꓰ ꓓꓴ ꓟꓳꓸ ꓖꓶ ꓠ ꓗꓹ ꓡꓳ꓿ ꓓꓵꓽ ꓙ ꓒꓳꓹ ꓬꓲꓼ ꓡꓺꓳ꓾ ꓓꓵꓽ ꓙ ꓒꓳꓹ ꓬꓲꓼ ꓡ ꓥꓳ ꓐꓯˍ ꓟ ꓬꓲ ꓢꓷꓸ ꓡꓰ ꓓꓴ ꓟꓳꓸ ꓖꓶ ꓠ ꓗꓹ ꓥ꓿ ꓔꓲ ꓒ ꓐꓴˍ ꓟꓲ ꓓꓵꓽ ꓙ ꓒꓳꓹ ꓬꓲꓼ ꓡ ꓠ ꓗꓹ꓾ ꓟꓸ ꓒ ꓐꓴˍ ꓟꓲ ꓓꓵꓽ ꓙ ꓒꓳꓹ ꓬꓲꓼ ꓡ ꓠ ꓗꓹ꓾ ꓟꓬꓱꓽ ꓙ ꓟꓬꓱꓽ ꓡꓳꓸ ꓢꓴ ꓐꓴˍ ꓟꓲ ꓓꓵꓽ ꓙ ꓒꓳꓹ ꓬꓲꓼ ꓡ ꓠ ꓗꓹ꓾ ꓢꓲ ꓤ ꓐꓴˍ ꓟꓲ ꓓꓵꓽ ꓙ ꓒꓳꓹ ꓬꓲꓼ ꓡ ꓠ ꓗꓹ꓿ ꓖꓳ ꓡꓱ ꓠꓬꓲ ꓧꓳꓽ ꓢꓴ ꓟꓴ ꓢꓴ ꓔꓲ ꓒ ꓐꓴ ꓗꓪ ꓐꓰ ꓪꓴꓸ ꓔꓴ ꓢꓲ ꓠꓬꓲ ꓓꓵꓽ ꓙ ꓬꓲꓼ ꓡ ꓟ ꓒꓳꓹ ꓬꓲꓼ ꓡ ꓟ ꓬꓰ ꓠ ꓗꓹ ꓡꓳ꓿ ꓓꓵꓽ ꓙ ꓒꓳꓹ ꓬꓲꓼ ꓡ ꓟ ꓬꓰˍ ꓟ ꓕꓱ ꓟ ꓟꓳꓸ ꓖꓶˍ ꓟ ꓕꓱ ꓟ ꓠꓬ ꓫꓵꓽ ꓥ ꓐꓯ ꓕꓯ ꓐꓵ ꓛꓲ ꓟꓵ ꓠ ꓗꓹ ꓡꓳ꓿ ꓐꓯ ꓑꓶ ꓐꓯˍ ꓟ ꓥ ꓡꓳ꓿ ꓮꓽ ꓙꓵ ꓢꓴ ꓔꓯ ꓐꓯ ꓑꓶ ꓪꓴ-ꓢ ꓗꓪ ꓐꓰ ꓣꓳ ꓢꓴ ꓗꓪ ꓛꓲ ꓢꓷꓸ ꓡꓰ ꓝꓲ ꓟꓸ ꓖꓶ ꓘꓶꓸ ꓖꓶ ꓬꓲꓼ ꓠꓬꓲꓸ ꓖꓶ ꓪꓴ-ꓢ ꓟꓽ ꓠꓲꓹ ꓒꓴˍ ꓟ ꓪꓴ-ꓢ ꓠꓲꓹ ꓜꓳˍ ꓟ ꓫꓵꓽ ꓥ꓿ ꓮ ꓡꓲ ꓫꓵꓽ ꓫꓵꓽ ꓔꓯ ꓡꓳ ꓩꓴ ꓠ ꓗꓹ ꓐꓯˍ ꓟ ꓟꓸ ꓖꓶ ꓘꓶꓸ ꓖꓶ ꓐꓯ ꓖꓶ ꓕꓱ ꓡꓱ ꓬꓰ ꓙꓳ꓿ ꓕꓱ ꓡꓱ ꓬꓰ ꓗꓷ ꓗꓸ ꓠꓯꓸ ꓠꓬꓲꓽ ꓫꓵꓽ ꓕꓲ ꓫꓵꓽ ꓗꓪ ꓜꓽ ꓓꓴ ꓚꓲꓸ ꓜꓽ ꓓꓴ ꓚꓲꓸ ꓢꓲ ꓠꓬꓲ ꓜꓲꓼ ꓜꓲꓼ ꓢꓲ ꓠꓬꓲ ꓕꓲ ꓠꓲꓹ ꓕꓲ ꓪꓽ ꓶꓻ ꓓꓰ ꓪ ꓘꓴ ꓕꓱ ꓡꓱ ꓬꓰˍ ꓟ ꓡꓰ ꓟꓽ ꓞꓲ 2 ꓕꓱ 15 ꓝꓲꓸ ꓗꓪ ꓐꓯˍ ꓕꓯ ꓠꓬ ꓢꓲꓽ ꓫꓬ ꓦꓲ ꓗꓪ ꓜꓲꓼ ꓡꓯꓽ ꓘꓳ ꓓꓴ꓿ ꓠꓬꓲꓸ ꓠꓬꓲ ꓢꓲꓽ ꓫꓬ ꓦꓲ ꓟꓽ ꓙꓳ꓿ ꓙꓱ-ꓣꓴ-ꓢ-ꓡꓱ ꓗꓪˍ ꓟꓲ ꓟꓽ ꓙꓳ꓿ ꓢꓲꓽ ꓫꓬ ꓦꓲ ꓕꓱ ꓟ ꓠꓬ ꓠꓬꓲꓸ ꓠꓬꓲ ꓣꓳ ꓐꓱ ꓶ ꓐꓯˍ ꓕꓯ ꓠꓬ ꓪꓽ ꓘꓴ ꓦꓲ ꓔꓯ ꓐꓯˍ ꓟ ꓥ ꓡꓳ꓿ ꓪꓽ ꓘꓴ ꓦꓲ ꓗꓪ ꓕꓲ ꓠꓲꓹ ꓕꓲ ꓪꓽ ꓜꓲꓼ ꓢꓲ ꓠꓬꓲ ꓪꓴ-ꓢ ꓔꓯ ꓶꓻ ꓓꓰ ꓕꓱ ꓡꓱ ꓐꓯˍ ꓟ ꓥ ꓡꓳ꓿ ꓦ ꓕꓲ ꓒꓳꓹ ꓗꓪ ꓙꓳ ꓐꓯˍ ꓕꓯ ꓢꓲꓽ ꓫꓬ ꓦꓲ ꓐꓯˍ ꓟ ꓠꓬ ꓣꓳ ꓚꓲ ꓛꓬ ꓗꓳ ꓓꓱꓽ ꓔꓯ ꓐꓯˍ ꓟ ꓥ ꓡꓳ꓿ ꓣꓳ ꓚꓲ ꓛꓬ ꓗꓳ ꓓꓱꓽ ꓗꓪ ꓪꓴ-ꓢ ꓟꓽ ꓠꓲꓹ ꓒꓴˍ ꓟ ꓟꓽ ꓙꓲ ꓟꓽ ꓜꓳꓽ ꓟ ꓔꓯ ꓣꓴ ꓦ ꓗꓷ ꓢꓲ ꓠꓬꓲ ꓪꓴ-ꓢ ꓔꓯ ꓔꓬ ꓖꓴ ꓖꓶ ꓪꓴ-ꓢ ꓦ ꓡꓱ ꓢꓴ ꓐꓴ ꓕꓲ ꓠꓲꓹ ꓕꓲ ꓪꓽ ꓜꓲꓼ ꓡꓯꓽ ꓘꓳ ꓢꓲ ꓠꓬꓲ ꓶꓻ ꓓꓰ ꓪꓴ-ꓢ ꓔꓯ ꓧꓪ ꓕꓱ ꓡꓱ ꓐꓯˍ ꓟ ꓥ ꓡꓳ꓿ ꓖꓳ ꓡꓱ ꓠꓬ ꓜꓲꓼ ꓓꓴ ꓕꓱ ꓟ ꓗꓪ ꓜꓲꓼ ꓠ ꓗꓹ ꓟ ꓡ ꓞꓳ ꓮ ꓡꓲ ꓫꓵꓽ ꓥ ꓐꓯ ꓔꓯ ꓞꓳ ꓪꓴꓽ ꓞꓳ ꓔꓲ ꓐꓴ ꓜꓲꓼ ꓠ ꓗꓹ ꓙꓳ꓿ ꓑ ꓫꓬꓼ ꓐꓴˍ ꓟꓲ ꓜꓲꓼ ꓠ ꓗꓹ ꓙꓳ꓿ ꓜꓽ ꓠꓱ ꓐꓴˍ ꓟꓲ ꓜꓲꓼ ꓠ ꓗꓹ ꓙꓳ꓿ ꓮꓽ ꓚꓲ ꓛꓲ ꓢꓴ ꓐꓴˍ ꓟꓲ ꓜꓲꓼ ꓠ ꓗꓹ ꓙꓳ꓿ ꓟꓯꓸ ꓡꓯꓸ ꓒ ꓟꓯꓸ ꓡꓯꓸ ꓟ ꓐꓴˍ ꓟꓲ ꓜꓲꓼ ꓠ ꓗꓹ ꓙꓳ꓿ ꓐꓯ ꓠꓲꓹ ꓫꓵˍ ꓟ ꓠꓬ ꓕꓲ ꓘꓴ ꓜꓲ ꓡꓱꓸꓼ ꓜꓲ ꓡꓯꓽ ꓘꓳ ꓪꓴ-ꓢ ꓔꓯ ꓪꓴꓸ ꓓꓵ ꓕꓵꓼ ꓪꓴ-ꓢ ꓔꓯ ꓧꓪ ꓠꓲꓹ ꓟ ꓡꓶꓸ ꓬꓲ ꓫꓱꓹ ꓫꓬꓹ ꓔꓱꓹ ꓧꓳꓽ ꓢꓴ ꓟꓴ ꓢꓴ ꓐꓴ ꓗꓪ ꓐꓰ ꓪꓴꓸ ꓔꓴ ꓢꓲ ꓠꓬꓲ ꓣꓳˍ ꓟ ꓤ ꓠꓱ ꓐꓴ ꓗꓪ ꓛꓲ ꓫꓬꓹ ꓔꓱꓹ ꓪ ꓡꓰ ꓝꓲ꓿ ꓖꓳ ꓕꓯ ꓪꓴ-ꓢ ꓡꓰ ꓙ ꓟꓳ ꓔ ꓟ ꓟꓶˍ ꓥꓳ꓿ ꓪꓴ-ꓢ ꓡꓰ ꓫꓱꓸ ꓤ ꓡ ꓥꓳ꓿ ꓐꓯ ꓟꓴ ꓗꓪ ꓐꓰ ꓡꓲꓹ ꓙꓬ ꓥꓳ ꓐꓯˍ ꓟ ꓥ ꓡꓳ꓿ ꓣꓳ ꓕꓱ ꓡꓱ ꓟꓽ ꓬꓰ ꓐꓷˍ ꓠꓬ ꓪꓴ-ꓢ ꓔꓯ ꓟꓽ ꓓꓰꓽ ꓐꓷˍ ꓠꓬ ꓪꓴ-ꓢ ꓟꓽ ꓠꓲꓹ ꓒꓴ꓿ ꓣꓳ ꓪꓴ-ꓢ ꓔꓯ ꓓꓰꓽ ꓢꓲ ꓠꓬꓲ ꓪꓴ-ꓢ ꓬꓲ ꓠꓲꓹ ꓡꓶꓽ ꓔꓯ ꓧꓪꓸ ꓐꓷˍ ꓠꓬ ꓪꓴ-ꓢ ꓠꓲꓹ ꓒꓴˍ ꓠꓬꓲ ꓬꓲ ꓙ ꓟꓳ ꓔ ꓟ ꓣꓳ ꓔꓯ ꓖꓶ ꓢꓲ ꓠꓬꓲ ꓐꓯ ꓟꓴ ꓗꓪ ꓐꓰ ꓣꓳ ꓔꓯ ꓡꓲꓹ ꓙꓰ ꓝꓲˍ ꓥꓳ꓿ ꓬꓲ ꓧꓳꓽ ꓧꓪꓽ ꓦꓬꓼ ꓠꓬꓲ ꓗꓪ ꓐꓰ ꓣꓳ ꓔꓯ ꓚꓬꓴ ꓙˍ ꓥꓳ꓿ ꓬꓲꓼ ꓤ ꓠꓬꓲ ꓤ ꓐꓴ ꓣꓳ ꓕꓲ ꓣꓳ ꓡꓰ ꓕꓲ ꓣꓳ ꓡꓲ ꓗꓷ ꓟꓶ ꓠꓹ ꓟ ꓐꓬ ꓡꓰ ꓓꓴ ꓠꓯꓸꓼ ꓗꓪ ꓟꓽ ꓓꓵꓽ ꓡꓰ ꓠꓹ ꓟ ꓟꓽ ꓫꓸ ꓙꓵ ꓠꓹ ꓟ ꓣꓳ ꓠꓬ ꓠꓬꓲꓸ ꓠꓬꓲ ꓦꓬꓼ ꓙꓳ ꓠꓬꓲ ꓙꓳˍ ꓕꓯ ꓪꓴ-ꓢ ꓔꓯ ꓧꓪ ꓡꓯ꓾ ꓬꓲ ꓧꓳꓽ ꓧꓪꓽ ꓔꓯ ꓧꓪ ꓡꓯ꓾ ꓬꓲ ꓐꓯ ꓘꓶꓽ ꓗꓪ ꓙꓳˍ ꓟ ꓔꓯ ꓣꓳ ꓠ ꓡꓳꓸ ꓒꓵꓽ ꓛꓳ ꓡꓯ꓿ ꓖꓳ ꓡꓱ ꓢꓲ ꓠꓬꓲ ꓚꓲ ꓛꓬ ꓔꓯ ꓫꓬꓹ ꓔꓱꓹ ꓪ ꓡꓰ ꓝꓲ ꓡꓯ꓿ ꓪꓴ-ꓢ ꓡꓰ ꓣꓳ ꓔꓯ ꓖꓶ ꓔ ꓟ ꓙ ꓟꓳ ꓘꓶꓽ ꓕꓱ ꓟ ꓠꓯꓸꓼ ꓗꓪ ꓣꓳ ꓞꓳ ꓙꓳ ꓢꓯꓸ ꓔꓬ ꓠꓬ ꓠꓬꓲꓸ ꓠꓬꓲ ꓡꓲ ꓗꓹ ꓟ ꓡꓰ ꓟꓽ ꓞꓲ ꓫꓬꓹ ꓖꓶ ꓐꓬ ꓡꓰ ꓓꓴ ꓓꓽ ꓟ ꓐꓯ ꓟꓴ ꓘꓶꓽˍ ꓟ ꓦꓬꓼ ꓠꓬꓲ ꓓꓽ ꓟ ꓗꓪ ꓐꓰˍ ꓟꓲ ꓣꓳ ꓡꓲ ꓙꓰ ꓟꓶˍ ꓥꓳ ꓐꓰ ꓕꓱ ꓡꓱ ꓬꓲꓼ ꓠꓬꓲꓸ ꓖꓶ ꓠꓲꓹ ꓫꓵˍ ꓡꓳ꓿